ꓝꓲ ꓓꓴ ꓕꓳ ꓶ 23 ꓕꓱ 8 ꓝꓲꓸ ꓗꓪ ꓥꓪ ꓡꓰ ꓵˍ ꓥꓳ꓿ ꓮ ꓡꓲꓳ ꓐꓯ ꓠꓬ ꓢ-ꓓꓴ-ꓗꓷ ꓐꓴ ꓠꓽ ꓢꓯꓸ ꓬꓲꓼ ꓡ ꓟ ꓐꓰ ꓟꓴꓽ ꓗꓪ ꓝꓲ ꓓꓴˍ ꓐꓰ ꓦꓻ ꓙꓳˍ ꓟ ꓔꓯ ꓟꓽ ꓙꓵ꓿ ꓒ-ꓡꓲ-ꓢꓷ ꓐꓴ ꓠꓽ ꓙꓵꓽˍ ꓡꓳ꓿ ꓠꓬꓲ ꓟꓲ ꓙꓻ ꓡꓯꓽ ꓘꓳ ꓠꓲꓹ ꓫꓵˍ ꓟ ꓪꓴ-ꓢ ꓟꓸ ꓟꓲ ꓠꓬ ꓞꓳ ꓦ ꓚꓵ ꓚꓵ ꓙꓳˍ ꓟ ꓗꓸ ꓚꓵ ꓐꓯ ꓢꓲ ꓠꓲ ꓙꓻ ꓡꓯꓽ ꓘꓳ ꓓꓴ ꓥ ꓪ꓿ ꓞꓳ ꓦ ꓙꓳˍ ꓟ ꓗꓸ ꓚꓵ ꓔꓯ ꓟꓳꓸ ꓡꓳꓸ ꓠꓬ ꓕꓯ ꓮꓽ ꓠꓱ ꓗꓪ ꓟ ꓝꓲ ꓓꓴ ꓕꓳ ꓶ 23 ꓕꓱ 8 ꓝꓲꓸ ꓗꓪ ꓥ ꓟꓲ ꓒꓳ-ꓡꓳ ꓔꓯ ꓞꓳ ꓟꓶ ꓡꓰ ꓢꓲ ꓒꓳ-ꓡꓳ ꓠꓬ ꓐꓯ ꓟꓴ ꓜꓲꓼ ꓓꓴ ꓟꓲꓽ ꓙꓬ ꓗꓪ ꓫꓸ ꓕꓱˍ ꓕꓯ ꓒ-ꓡꓲ-ꓢꓷ ꓐꓴ ꓖꓶ ꓔꓬ ꓐꓷ꓾ ꓳꓸ ꓟ ꓑ ꓕꓲ ꓗꓪ ꓠꓬ ꓢ-ꓓꓴ-ꓗꓷ ꓐꓴ ꓖꓶ ꓔꓬ ꓐꓷ ꓙꓳ꓿ ꓒꓳ-ꓡꓳ ꓠꓬ ꓫꓵꓻ ꓢꓲ ꓢꓯꓸ ꓬꓲꓼ ꓡ ꓟ ꓟꓸ ꓟꓲ ꓕꓲ ꓞꓲꓼ ꓕꓲ ꓑ ꓢꓯꓼ ꓟꓬ ꓝꓸ ꓟꓶˍ ꓟ ꓟꓸ ꓟꓲ ꓟꓸ ꓟ ꓑꓶꓸ ꓓꓴ ꓐꓯ ꓟꓴ ꓜꓲꓼ ꓓꓴ ꓗꓪ ꓖꓲ ꓠ ꓬꓲꓼ ꓢꓳ ꓠꓲ ꓞꓳ ꓡ ꓓꓴ ꓟ ꓥ ꓪ꓿ ꓖꓳ ꓕꓯ ꓖꓳ ꓟ ꓔꓯ ꓢꓷꓸ ꓡꓰ ꓕꓯ ꓥꓪ ꓠꓬ ꓒ-ꓡꓲ-ꓢꓷ ꓤ ꓒ-ꓡꓲ-ꓢꓷ ꓥꓳ ꓐꓯ ꓢꓲ ꓠꓲ ꓐꓯ ꓘꓶꓽ ꓟ ꓕꓱ ꓡꓱ ꓒꓴ ꓩꓴ ꓡ ꓕꓯ ꓢ-ꓓꓴ-ꓗꓷ ꓐꓴ ꓠꓬ ꓕꓲ ꓐꓱ ꓒ-ꓡꓲ-ꓢꓷ ꓐꓴ ꓕꓲ ꓐꓱ ꓐꓰ ꓬꓲ ꓗꓪ ꓗꓪ ꓬꓰ ꓥ ꓐꓯˍ ꓟ ꓪꓴꓸ ꓡꓰ ꓥ ꓪ꓿ ꓢ-ꓓꓴ-ꓗꓷ ꓐꓴ ꓠꓬ ꓟꓴꓽ ꓗꓪ ꓝꓲ ꓓꓴ ꓙꓳˍ ꓟ ꓔꓯˍ ꓟꓲ ꓟꓽ ꓙꓵ꓾ ꓞꓳ ꓤ ꓬꓲ ꓦ ꓙꓳˍ ꓟ ꓔꓯˍ ꓟꓲ ꓟꓽ ꓙꓵ꓾ ꓫꓵꓻ ꓢꓲ ꓢꓯꓸ ꓬꓲꓼ ꓡ ꓟ ꓔꓯˍ ꓟꓲ ꓟꓽ ꓙꓵ꓿ ꓟꓽ ꓙꓳˍ ꓞꓳ ꓤ ꓠꓬ ꓫꓵꓻ ꓠꓬ ꓖꓴ ꓡꓰ ꓪ꓾ ꓫꓵꓻ ꓠꓬ ꓡꓳꓹ ꓬꓲ ꓪ꓾ ꓮꓸ ꓫꓵ ꓟꓽ ꓢꓷ ꓠꓱꓸ ꓦꓱꓽ ꓛꓱꓽ ꓪ ꓐꓯ ꓠꓲ ꓕꓱ ꓡꓱ ꓙꓵꓻ ꓔꓬ ꓥ ꓙꓳ꓿ ꓖꓳ ꓡꓱ ꓥ ꓟꓲ ꓒ-ꓡꓲ-ꓢꓷ ꓐꓴ ꓠꓽ ꓠꓲ ꓟꓴꓽ ꓗꓪ ꓝꓲ ꓓꓴ ꓙꓳˍ ꓟ ꓔꓯˍ ꓟꓲ ꓙꓵꓻ꓾ ꓦ ꓙꓳˍ ꓟ ꓔꓯˍ ꓟꓲ ꓙꓵꓻ꓾ ꓕꓱ ꓡꓱ ꓗꓹ ꓟ ꓑꓶꓸ ꓓꓴ ꓒꓳ-ꓡꓳ ꓫꓵꓽ ꓪꓴꓻ ꓗꓪ ꓗꓷ ꓡꓰˍ ꓕꓯ ꓕꓱ ꓡꓱ ꓠꓬꓲꓽ ꓗꓪ ꓠꓬꓲꓽ ꓐꓶꓽ ꓗꓷ ꓡꓰ ꓓꓴ ꓟ ꓥ ꓪ꓿ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓞꓳ ꓦ ꓙꓳˍ ꓟ ꓗꓸ ꓚꓵ ꓔꓯ ꓟꓳꓸ ꓡꓳꓸ ꓠꓬ ꓕꓯ ꓬꓲ ꓖꓳ ꓡꓱ ꓢꓲꓽ ꓫꓬ ꓕꓳ ꓗꓪ ꓐꓰ ꓡꓳꓸ ꓢꓷꓸ ꓡꓰ ꓓꓻ ꓡꓳ꓿ 1 ꓘꓳ ꓡꓱ ꓕꓴ 15 ꓕꓱ 44 ꓝꓲꓸ ꓗꓪ ꓡꓳꓸ ꓠꓬ ꓕꓯ ꓧꓪꓽ ꓗꓳꓸ ꓓꓱ ꓕꓲ ꓟ ꓙꓳˍ ꓠꓬ ꓦꓻ ꓗꓳꓸ ꓓꓱˍ ꓟꓲ ꓕꓲ ꓟ ꓙꓳˍ ꓥꓳ ꓙꓳ꓿ ꓠꓬꓲꓸ ꓟꓲ ꓠꓴ ꓖꓶ ꓠꓴ ꓕꓲ ꓣꓳ꓾ ꓥꓪ ꓖꓶ ꓥꓪ ꓕꓲ ꓣꓳ꓾ ꓠꓴ ꓡꓰ ꓗꓳꓸ ꓓꓱ ꓕꓲ ꓟ ꓙꓳ꓾ ꓥꓪ ꓡꓰ ꓗꓳꓸ ꓓꓱ ꓕꓲ ꓟ ꓙꓳˍ ꓕꓯ ꓠꓴ ꓧꓪꓽ ꓗꓳꓸ ꓓꓱ ꓕꓲ ꓟ ꓙꓳˍ ꓠꓬ ꓠꓴ ꓞꓳ ꓦꓻ ꓟ ꓟꓲ ꓕꓲ ꓟ ꓙꓳˍ ꓥꓳ ꓐꓰ ꓘꓳ ꓡꓱ ꓕꓴ 15 ꓕꓱ 44 ꓝꓲꓸ ꓠꓯꓸꓼ ꓗꓪ ꓕꓱ ꓡꓱ ꓐꓳ ꓔ ꓡꓳ꓿ ꓖꓳ ꓡꓱ ꓠꓬꓲ ꓞꓳ ꓦ ꓠꓬ ꓫꓵꓻ ꓟꓽ ꓠꓸ ꓟ ꓞꓳ ꓦ ꓥ ꓪ꓿ ꓫꓵꓻ ꓟꓽ ꓠꓸ ꓟ ꓞꓳ ꓦ ꓙꓳˍ ꓟ ꓗꓸ ꓚꓵ ꓔꓯ ꓟꓳꓸ ꓬꓲ ꓪꓴꓸ ꓕꓲ ꓘꓶꓽ ꓠꓬ ꓕꓱ ꓡꓱ ꓥ ꓡꓳ꓿ ꓬꓲ ꓚꓰꓹ ꓪꓴꓸ ꓕꓳ ꓶ 4 ꓕꓱ 10 ꓝꓲꓸ ꓠꓯꓸꓼ ꓗꓪ ꓮꓸ ꓓꓯꓽ ꓬꓲ ꓤ ꓮ ꓐꓱꓽ꓾ ꓮ ꓐꓱꓽ ꓔꓯ ꓠꓬ ꓬꓲ ꓬꓲꓼ ꓗꓷ ꓬꓲꓼ ꓠꓲ ꓢꓰꓼ ꓗꓷ ꓪ꓿ ꓢꓰꓼ ꓗꓷ ꓕꓯ ꓬꓲ ꓫꓵꓽ ꓟ ꓠꓲ ꓪꓴ-ꓢ ꓔꓯ ꓫꓸ ꓕꓱˍ ꓡꓳ꓿ ꓪꓴ-ꓢꓺꓳ ꓮꓽ ꓬꓲꓼ ꓠꓲ ꓥ ꓔꓯ ꓢꓰꓼ ꓡ ꓪ꓿ ꓮ ꓡꓲ ꓬꓰ ꓖꓶ ꓬꓰ ꓡꓯ ꓐꓯ ꓓꓴ ꓟ ꓠꓴ ꓔꓯ ꓠꓬꓲꓽ ꓠꓽ ꓙ ꓡꓯ ꓐꓯ ꓛꓲ ꓶ ꓠꓲ ꓪꓴꓸ ꓡꓰ ꓕꓱ ꓡ ꓕꓯ ꓪꓴ-ꓢ ꓠꓬ ꓗꓷ ꓬꓲꓼ ꓔꓯ ꓚꓲꓸ ꓚ ꓡ ꓪ꓿ ꓠꓴ ꓠꓬꓲ ꓤ ꓡꓰ ꓗꓪ ꓙꓰ ꓪ ꓐꓯ ꓕꓯ ꓠꓬ ꓥ ꓠꓬꓲ ꓤ ꓡꓳꓸ ꓢꓴ ꓥ ꓟꓽ ꓥ꓾ ꓥ ꓟꓽ ꓢꓷꓸ ꓐꓯꓳ꓿ ꓠꓴ ꓮꓸ ꓫꓵ ꓪꓴꓸ ꓠꓬꓲ ꓠꓴ ꓠꓴ ꓠꓬꓲ ꓤ ꓔꓯ ꓕꓱ ꓡꓱ ꓢꓰꓼ ꓡ꓿ ꓟꓲ ꓠꓯ ꓠꓬ ꓠꓴ ꓐꓱ ꓶ ꓮꓸ ꓫꓵˍ ꓟꓲ ꓙꓲ ꓖꓴ ꓟꓽ ꓙꓳ ꓡꓰꓳ꓿ ꓶꓼ ꓤ ꓫꓱꓹ ꓤ ꓟꓽ ꓙꓳ ꓡꓰꓳ꓿ ꓮꓽ ꓙꓵ ꓡꓱꓸꓼ ꓠꓬ ꓠꓴ ꓠꓬ ꓟꓵꓽ ꓛꓱꓹ ꓟꓵꓽ ꓖꓳꓽ ꓗꓪ ꓖꓸ ꓖꓽ ꓡ ꓟꓲ ꓟꓽ ꓶꓼ ꓛꓳˍ ꓟ ꓔꓶ ꓤ ꓔꓶ ꓓꓳ ꓟꓽ ꓙꓲˍ ꓟ ꓗꓪ ꓶꓻ ꓚꓳ ꓠ ꓗꓷ ꓡꓰˍ ꓥꓳ ꓐꓯ ꓠꓴ ꓟ ꓪꓴ-ꓢ ꓙꓱꓽ ꓘꓶꓽ ꓟ ꓬꓲ ꓠꓬꓲ ꓤ ꓔꓯ ꓢꓰꓼ ꓟ ꓑꓶꓸ ꓓꓴ ꓕꓱ ꓡꓱ ꓗꓷ ꓡꓰ ꓪ ꓐꓯˍ ꓥ꓿ ꓖꓳ ꓠꓬꓲ ꓮ ꓐꓱꓽ ꓔꓯ ꓢꓰꓼ ꓒ ꓕꓯ ꓬꓲ ꓫꓵꓽ ꓟ ꓠꓲ ꓪꓴ-ꓢ ꓔꓯ ꓫꓸ ꓕꓱ ꓔꓬ ꓐꓷ ꓐꓰ ꓬꓲ ꓚꓰꓹ ꓪꓴꓸ ꓕꓳ ꓶ 4 ꓕꓱ 10 ꓝꓲꓸ ꓠꓯꓸꓼ ꓗꓪ ꓮꓸ ꓓꓯ ꓦꓬꓼ ꓠꓬꓲ ꓗꓪ ꓡꓰ ꓫꓵꓽ ꓠꓬ ꓮ ꓡꓲ ꓥ ꓟꓲ ꓞꓳ ꓦ ꓠꓬ ꓟꓽ ꓫꓵ꓾ ꓟꓽ ꓫꓵˍ ꓟ ꓑꓶꓸ ꓓꓴ ꓪꓴ-ꓢ ꓐꓰ ꓙꓻ ꓡꓯꓽ ꓘꓳ ꓠꓸ ꓥ ꓫꓸ ꓕꓱˍ ꓥ ꓐꓯˍ ꓟ ꓬꓲ ꓟꓸ ꓟꓲꓽ ꓥ ꓪ꓿ ꓟꓳꓸ ꓖꓶ ꓓꓴ ꓕꓳ ꓶ 6 ꓕꓱ 10 ꓝꓲꓸ ꓗꓪ꓾ 6 ꓕꓱ 10 ꓝꓲꓸ ꓗꓪ ꓕꓱ ꓡꓱ ꓐꓳ ꓔ ꓡꓳ꓿ ꓬꓲ ꓪꓽ ꓠꓬ ꓢꓯꓼ ꓓꓽ ꓟ ꓡꓰ ꓘꓴ ꓢꓲ ꓢꓲꓽ ꓫꓬ ꓟ ꓐꓰ ꓔꓱꓹˍ ꓟ ꓢꓲ ꓒꓽꓳ꓾ ꓠꓴ ꓠꓬ ꓟꓲ ꓠꓯ ꓗꓪ ꓔꓬ ꓢꓴ ꓐꓴ ꓔꓯ ꓐꓯ ꓟꓴ ꓘꓶꓽ ꓢꓲ ꓥꓪ ꓠꓴꓽ ꓔꓯ ꓢꓰꓼ ꓢꓴ ꓔꓯ ꓪꓽ ꓛꓴꓽ ꓚꓱꓹ ꓙ ꓠꓹ ꓟ ꓮ ꓟꓶ ꓛꓲ ꓛꓬꓹ ꓢꓰꓽ ꓡ ꓐꓯˍ ꓡꓳ꓿ 11 ꓝꓲꓸ ꓖꓳ ꓡꓱ ꓠꓬ ꓬꓲ ꓪꓽ ꓔꓯ ꓒꓴˍ ꓟ ꓐꓴ ꓞꓶꓽ ꓐ ꓢ ꓕꓲ ꓣꓳ ꓕꓲ ꓘꓳꓹ ꓖꓶ ꓢꓲ ꓬꓲ ꓪꓽˍ ꓐꓰ ꓕꓲ ꓛꓳ ꓚꓳ ꓑꓸ ꓬꓰ ꓢꓴˍ ꓐꓰ ꓬꓲ ꓪꓽ ꓬꓲꓼ ꓤ ꓠꓬꓲ ꓤ ꓐꓴ ꓔꓯˍ ꓟꓲ ꓬꓲ ꓪꓽ ꓔꓯˍ ꓡꓰ ꓐꓰ ꓢꓴ ꓡꓰ ꓢꓰꓼ ꓗꓷ ꓠꓹ ꓟ ꓵ ꓟꓲ ꓟꓽ ꓐꓲ ꓡ ꓕ ꓑꓳꓸ ꓕꓲ ꓑꓹ ꓤ ꓦꓴ ꓠꓬꓹ ꓢꓰꓽ ꓐꓰ ꓐꓯ ꓖꓶˍ ꓡꓳ꓿ ꓕꓱ ꓗꓪ ꓠꓬ ꓞꓳ ꓦ ꓕꓲ ꓜꓴꓻ ꓟ ꓠꓲ ꓫꓸ ꓪ ꓕꓱˍ ꓓꓴ ꓟ ꓥ ꓪ꓿ ꓞꓳ ꓦ ꓕꓲ ꓜꓴꓻ ꓟ ꓠꓲ ꓮꓸ ꓫꓵ ꓕꓱˍ ꓐꓯ ꓕꓯ ꓠꓬ ꓢꓲ ꓒꓽꓳ ꓥꓪ ꓠꓴꓽ ꓔꓯ ꓢꓰꓼ ꓢꓴ ꓔꓯ ꓮ ꓕꓯꓽ ꓢꓲ ꓪꓽ ꓛꓴꓽ ꓝꓱꓹ ꓙ ꓓꓴ ꓬꓰˍ ꓡ ꓐꓰ ꓞꓳ ꓦ ꓟ ꓠꓲ ꓕꓱ ꓠꓬꓹ ꓐꓷ꓿ ꓮ ꓕꓯ ꓢꓲ ꓒꓽ ꓡꓰ ꓐꓯ ꓖꓶˍ ꓟ ꓠꓬ ꓠꓲꓹ ꓟ ꓫꓵꓸ ꓢꓲ ꓠꓴ ꓪꓽ ꓔꓯˍ ꓡꓰ ꓐꓰ ꓢꓰꓼ ꓗꓷ ꓢꓴ ꓵ ꓟꓲ ꓐꓲ ꓡ ꓗꓪ ꓛꓲ ꓕꓲ ꓝꓲꓹ ꓤ ꓦꓴ ꓠꓬꓹ ꓢꓰꓽ ꓐꓯ ꓢꓲ ꓐꓴ ꓞꓶꓽ ꓐ ꓢ ꓕꓲ ꓘꓱꓹ ꓖꓶ ꓖꓪꓽ ꓢꓲ ꓞꓳ ꓦ ꓟ ꓔꓯ ꓖꓶ ꓖꓪꓽ ꓢꓲ ꓠꓲ ꓠꓲꓹ ꓟ ꓔꓯ ꓫꓵꓻ ꓢꓲ ꓦꓴ ꓠꓬꓹ ꓢꓰꓽ ꓐꓰ ꓐꓯ ꓖꓶˍ ꓥ꓿ ꓮ ꓡꓲꓳ ꓐꓯ ꓠꓬ ꓮ ꓐꓬꓱꓽ ꓫꓵꓽ ꓥ ꓟꓲ ꓪꓴ-ꓢ ꓔꓯ ꓫꓸ ꓕꓱˍ꓾ ꓫꓵꓻ ꓗꓷ ꓟ ꓢꓳ ꓠꓲ ꓗꓶꓸ ꓝꓲꓸ ꓓꓶ ꓗꓷ ꓟ ꓡ ꓞꓳ ꓥ ꓟꓲ ꓪꓴ-ꓢ ꓔꓯ ꓪꓽ ꓗꓳꓹ ꓢꓲ ꓠꓲ ꓫꓸ ꓕꓱ ꓔꓬ꓿ ꓥ ꓠꓴꓽ ꓔꓯ ꓢꓰꓼ ꓢꓴ ꓔꓯ ꓮ ꓕꓽ ꓢꓲ ꓠꓲ ꓪꓽ ꓛꓴꓽ ꓟ ꓝꓱꓽ ꓙ ꓐꓯ ꓐꓰ ꓐꓯ ꓔꓬ ꓓꓴ ꓟ ꓥ ꓐꓷ ꓐꓰ ꓢꓷ ꓪꓽ ꓓꓻ ꓡꓳ꓿ ꓖꓳ ꓡꓱ ꓥ ꓟꓲ ꓪꓴ-ꓢ ꓡꓰ ꓠꓲꓹ ꓟ ꓘꓴ ꓖꓶ ꓢꓲ ꓠꓲ ꓕꓲ ꓑꓹ ꓤ ꓦꓴ ꓠꓬꓹ ꓢꓰꓽ ꓵ ꓟꓲ ꓐꓲ ꓡ ꓝꓲ ꓢꓰꓽ ꓪꓴꓸ ꓕꓽ ꓢꓲ ꓠꓲ ꓪꓽ ꓛꓴꓽ ꓟ ꓝꓱꓽ ꓠꓲ ꓐꓯˍ ꓟ ꓬꓲ ꓟꓸ ꓟꓲ ꓕꓱ ꓡꓱ ꓔ ꓐꓷ꓿ ꓗꓴ ꓠꓬꓲ ꓞꓳ ꓤ ꓠꓬ ꓫꓵꓻ ꓥ ꓟꓲ ꓬꓲ ꓦ ꓟ ꓠꓬ ꓟꓽ ꓫꓵ꓿ ꓪꓴꓸ ꓡꓰ ꓫꓸ ꓕꓱ ꓔꓬ ꓡꓳ ꓐꓯˍ ꓟ ꓔꓯ ꓚꓵꓸ ꓔ ꓠ ꓗꓹ ꓡꓳ꓿ ꓕꓱ ꓟ ꓠꓬ ꓪꓴ-ꓢ ꓕꓳ ꓶ ꓗꓪ ꓙꓳˍ ꓟ ꓬꓲ ꓚꓵ ꓥ ꓪ꓿ ꓠꓬꓲꓽ ꓘꓶꓽ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓕꓱ ꓡꓱ ꓥꓳ꓿ ꓗꓸ ꓚꓵ ꓟꓳꓸ ꓖꓶˍ ꓡꓳ ꓐꓰ ꓐꓯ ꓠꓲꓹ ꓫꓵˍ ꓡꓳ꓿ ꓞꓳ ꓦ ꓙꓳˍ ꓟ ꓗꓸ ꓚꓵ ꓢꓯꓸ ꓔꓬ ꓟ ꓗꓸ ꓚꓵ ꓟꓳꓸ ꓖꓶˍ ꓡꓳ ꓐꓯˍ ꓟ ꓠꓬ ꓡꓴꓽ ꓘꓹ 9 ꓕꓱ 30 ꓝꓲꓸ 31 ꓝꓲꓸ ꓗꓪ ꓥ ꓡꓳ꓿ ꓡꓴꓽ ꓘꓹ 9 ꓕꓱ 30 ꓝꓲꓸ 31 ꓝꓲꓸ ꓗꓪ ꓠꓬ ꓬꓰ-ꓢꓴ ꓠꓬ ꓒꓲ-ꓕꓱ ꓬꓳ-ꓦ ꓬ-ꓗꓴ ꓔꓯ ꓧꓳꓽ ꓔ ꓢꓲ ꓠꓲ ꓪꓽ ꓘꓴ ꓠꓹ ꓟ ꓪꓽ ꓚꓲ ꓗꓪ ꓓꓯ ꓙꓽ꓿ ꓪꓽ ꓡꓱꓸ ꓤ ꓕꓲ ꓟ ꓗꓪ ꓪꓽ ꓘꓴ ꓔꓬ ꓕꓯ ꓒꓲ-ꓕꓱ ꓬꓳ-ꓦ ꓐꓴ ꓠꓽ ꓮ ꓡꓲ ꓔ ꓢꓴ ꓠꓬꓲ ꓟꓶ ꓥ ꓟꓽ ꓢꓷ꓿ ꓮꓽ ꓟꓲ ꓕꓲ ꓢ ꓘꓪ ꓖꓶ ꓬꓰ-ꓢꓴ ꓟꓸ ꓟꓲ ꓟꓸ ꓟꓸ ꓠꓲ ꓬꓲ ꓪꓽ ꓖꓶ ꓟꓽ ꓟꓶ ꓟꓶ ꓗꓷ ꓟ ꓑꓶꓸ ꓓꓴ ꓪꓴꓸ ꓗꓪ ꓟꓶ ꓕꓳ ꓠꓬꓹ ꓛꓲ꓿ ꓬꓲ ꓟꓶ ꓖꓳ ꓢꓲ ꓬꓲ ꓪꓽ ꓢ ꓣꓳ ꓟ ꓗꓲ ꓗꓷ ꓗꓷ ꓟꓶ ꓠꓬꓹ ꓕꓽ ꓟꓳ-ꓫꓲ ꓬꓲ-ꓡꓲ-ꓬ ꓬꓰ-ꓢꓴ ꓐꓰ ꓬꓲ ꓪꓽ ꓢ ꓣꓳ ꓠꓬ ꓙꓱ-ꓣꓴ-ꓢ-ꓡꓱ ꓗꓪ ꓮ ꓡꓲ ꓗꓷ ꓡꓰ ꓠ ꓔ ꓟ ꓐꓰ ꓬꓰ-ꓢꓴ ꓠꓬ ꓙꓱ-ꓣꓴ-ꓢ-ꓡꓱ ꓗꓪ ꓮ ꓡꓲ ꓫꓸ ꓙꓵ ꓠ ꓔ ꓟ ꓬꓲ ꓫꓵꓽ ꓬꓲ ꓙꓵꓽ ꓔꓯ ꓟꓳꓸ ꓕꓲ ꓡꓲ ꓫꓸ ꓪ ꓟ ꓕꓱ ꓧꓳꓹ ꓔꓬ ꓟ ꓔꓯ ꓚꓬꓹ ꓟꓶ ꓡꓰꓳ ꓙꓳ꓿ ꓮ ꓕꓯ ꓒꓲ-ꓕꓱ ꓠꓬ ꓧꓪꓸ ꓛꓲ ꓧꓪꓸ ꓟ ꓛꓲ ꓙꓳ꓿ ꓧꓪꓸ ꓛꓲ ꓡ ꓢꓲ ꓠꓲ ꓮ ꓡꓲ ꓐꓯˍ ꓐꓯ ꓠꓯ ꓮ ꓠꓽ ꓢꓲ ꓒꓽ ꓕꓲ ꓗꓪ ꓠꓬ ꓣꓳ ꓐꓱ ꓶ ꓘꓶꓸ ꓔꓬ ꓙꓵꓹ ꓫꓵꓽ ꓥ ꓐꓷ꓾ ꓠꓴ ꓐꓱ ꓶ ꓕꓲ ꓟ꓾ ꓟꓳ-ꓫꓲ ꓐꓱ ꓶ ꓕꓲ ꓟ꓾ ꓬꓲ-ꓡꓲ-ꓬ ꓐꓱ ꓶ ꓕꓲ ꓟ ꓥ ꓠꓴꓽ ꓔꓯ ꓦꓲ ꓐꓱ ꓢ ꓟꓽ ꓫꓬꓼ ꓝꓲ ꓡꓯ ꓕꓱ ꓡꓱ ꓐꓯꓳ꓿ ꓚꓬ ꓚꓬ ꓐꓯ ꓥꓳ ꓐꓯ ꓠꓬ ꓟꓳ-ꓫꓲ ꓠꓬ ꓫꓵꓻ ꓘꓪꓽ ꓡꓰ ꓢꓴ ꓥ ꓡꓳ꓿ ꓟꓳ-ꓮ-ꓐꓶ ꓓꓰꓺ ꓟꓵꓽ ꓗꓪ ꓔꓵꓸ ꓗꓷ ꓢꓴ ꓥ ꓡꓳ꓿ ꓖꓪ ꓠꓬ ꓪꓽ ꓚꓲ ꓗꓪ ꓐꓰ ꓕꓱ ꓡꓱ ꓘꓷ-ꓠ ꓟꓵꓽ ꓔꓯ ꓡꓳꓸ ꓠꓬꓲ ꓢꓲ ꓠꓲ ꓬꓲ ꓢꓯꓼ ꓟꓬ ꓖꓳ ꓗꓪ ꓖꓴ ꓢꓴ ꓟ ꓥꓳ꓿ 120 ꓘꓳꓼ ꓢꓯꓸ ꓔꓬ ꓗꓷ ꓗꓸ ꓠꓯ ꓟꓳ-ꓫꓲ ꓫꓵꓻ ꓟ ꓥ ꓪ꓿ ꓬꓲ ꓫꓵꓻ ꓟꓳ ꓠꓬ ꓟꓳ-ꓮ-ꓐꓶ ꓓꓰꓺ ꓟꓵꓽ ꓗꓪ ꓪꓴ-ꓢ ꓡꓰ ꓫꓸ ꓛꓲ ꓗꓷꓳ ꓐꓯˍ ꓟ ꓥꓳ꓿ ꓬꓲ-ꓡꓲ-ꓬ ꓠꓬ ꓟꓽ ꓫꓵ꓾ ꓟꓽ ꓫꓵ ꓫꓵꓻ ꓮꓸ ꓔꓳꓸ ꓮꓸ ꓟꓴꓽ ꓗꓪ ꓐꓰ ꓬꓲ-ꓡꓲ-ꓫꓸ ꓠꓬ ꓗꓸ ꓠꓯꓸ ꓞꓰꓹ ꓢꓲ ꓬꓲ-ꓡꓲ-ꓬ ꓔꓯ ꓠꓬ ꓮꓸ ꓔꓳꓸ ꓮꓸ ꓟꓴꓽ ꓗꓪ ꓐꓰ ꓟꓴꓽ ꓗꓪ ꓕꓯꓽ ꓢꓲ ꓗꓪ ꓛꓲ ꓔꓯꓹ ꓖꓶ ꓢꓴ ꓟ ꓥꓳ꓿ ꓪꓴꓸ ꓔꓯ ꓖꓳ ꓠꓬꓲꓽ ꓣꓳ ꓟ ꓡ ꓢꓲ ꓠꓲ ꓬꓰ-ꓢꓴˍ ꓐꓰ ꓫꓸ ꓕꓱ ꓡꓯꓽ ꓘꓳ ꓔꓬ꓿ ꓪꓴꓸ ꓟ ꓠꓬ ꓢꓯꓸ ꓔꓬ ꓥ ꓐꓯˍ ꓟ ꓗꓸ ꓚꓵ꓾ ꓦ ꓙꓳˍ ꓥ ꓐꓯˍ ꓟ ꓗꓸ ꓚꓵ꓾ ꓟꓳ-ꓫꓲ ꓠꓬ ꓫꓵꓻ ꓟꓲ ꓢꓯꓸ ꓔꓬ ꓢꓲ ꓠꓲ ꓬꓰ-ꓢꓴˍ ꓐꓰ ꓫꓸ ꓕꓱ ꓡꓯꓽ ꓘꓳ ꓡ꓿ ꓢꓯꓸ ꓢꓯꓸ ꓡꓰ ꓓꓯ ꓢꓴ ꓟ ꓬꓲ-ꓡꓲ-ꓬ ꓥ ꓟꓲ ꓡ ꓢꓲ ꓬꓰ-ꓢꓴˍ ꓐꓰ ꓫꓸ ꓕꓱ ꓡꓯꓽ ꓘꓳ ꓡ꓾ ꓖꓪ ꓙꓱ ꓡꓯꓽ ꓘꓳ ꓡ꓿ ꓕꓱ ꓡꓱ ꓬꓰ ꓔꓬ ꓐꓷ꓿ ꓬꓲ ꓪꓽ ꓥ ꓟꓲ ꓠꓲꓹ ꓟ ꓗꓴ ꓖꓶ ꓡꓯꓽ ꓘꓳ ꓗꓴ ꓠꓯ ꓢꓲ ꓒꓽ ꓬꓰ-ꓢꓴ ꓠꓬ ꓟꓲ ꓠꓯ ꓞꓳ ꓤ ꓐꓱ ꓶ ꓡꓯꓼ ꓐꓳ ꓔꓶꓸ ꓓꓴ ꓗꓪ ꓫꓵꓻ ꓠꓹ ꓟ꓾ ꓙꓱ-ꓣꓴ-ꓢ-ꓡꓱ ꓗꓪ ꓫꓵꓻ ꓠꓹ ꓟ ꓬꓲ ꓙꓵꓹ ꓛꓲ ꓡ ꓟ ꓑꓶꓸ ꓓꓴ ꓬꓲ ꓖꓳ ꓡꓱ ꓪꓴꓸ ꓫꓵꓽ ꓔꓯ ꓟꓳꓸ ꓢꓯꓼ ꓖꓶ ꓪꓽ ꓖꓶ ꓧꓳꓽ ꓠꓲꓹ ꓗꓪ ꓔꓬ ꓡ ꓡ ꓗ ꓡꓳ ꓫꓬꓼ ꓐꓷˍ ꓥꓳ꓿ ꓖꓳ ꓡꓱ ꓥ ꓟꓲ ꓒꓲ-ꓕꓱ ꓠꓬ ꓟꓳ-ꓫꓲ ꓔꓬ ꓟ ꓦꓬꓼ ꓠꓬꓲ ꓗꓪ ꓟꓽ ꓔꓬ ꓠꓬꓲ ꓫꓵꓽ ꓥ ꓪ꓿ ꓬꓲ-ꓡꓲ-ꓬ ꓦꓬꓼ ꓠꓬꓲ ꓗꓪˍ ꓟꓲ ꓟꓽ ꓔꓬ ꓠꓬꓲ ꓫꓵꓽ ꓥ ꓪ꓿ ꓒꓲ-ꓕꓱ ꓠꓽ ꓗꓪ ꓗꓸ ꓠꓯꓸ ꓬꓰ-ꓢꓴ ꓦꓬꓼ ꓠꓬꓲ ꓗꓪ ꓢꓲ ꓔꓬ꓿ ꓪꓴꓸ ꓠꓲꓹ ꓥ ꓟꓲ ꓕꓱ ꓟ ꓟꓳ-ꓫꓲ ꓐꓷ ꓕꓱ ꓟ ꓬꓲ-ꓡꓲ-ꓬ ꓐꓷ ꓐꓯ ꓠꓴ ꓟ ꓢ ꓕꓲ ꓟꓬ ꓞꓲ ꓗꓪ ꓬꓲ ꓪꓽ ꓔꓯˍ ꓟꓲ ꓦ ꓗꓪ ꓠꓬ ꓢꓶꓽ ꓒꓴ ꓖꓶ ꓢꓲ ꓢꓷꓸ ꓡꓰ ꓝꓲ ꓪ꓿ ꓖꓳ ꓡꓱ ꓥ ꓟ ꓑꓶꓸ ꓓꓴ ꓞꓳ ꓤ ꓠꓬ ꓟꓶꓽ ꓬꓰ ꓟꓽ ꓠ꓾ ꓒꓲꓼ ꓬꓰ ꓟꓽ ꓠ꓾ ꓮ ꓡꓲ ꓥ ꓟꓲ ꓢꓯꓸ ꓢꓯꓸ ꓓꓯ ꓢꓴ ꓖꓶ ꓔꓬ ꓥꓳ꓾ ꓫꓵꓻ ꓘꓪ ꓡꓰ ꓢꓴ ꓖꓶ ꓔꓬ ꓥꓳ ꓐꓯˍ ꓟ ꓬꓲ ꓟꓸ ꓟꓲꓽ ꓟ ꓖꓳ ꓗꓪ ꓔꓲ ꓢꓲꓽ ꓡꓰ ꓓꓻ ꓥ꓿ ꓟ-ꓕꓲ 27 ꓕꓱ 52 53 ꓝꓲꓸ ꓗꓪ ꓡꓳꓸ ꓠꓬ ꓕꓯ ꓬꓰ-ꓢꓴ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓸ ꓕꓯ ꓟꓵꓽ ꓓꓵ ꓡ ꓪ꓿ ꓙꓵꓻ ꓫꓬꓹ ꓢꓴ ꓡꓱꓼ ꓙꓳ ꓐꓶꓽ ꓡ ꓪ꓿ ꓙꓵꓻ ꓫꓬꓹ ꓢꓴ ꓡꓱꓼ ꓙꓳ ꓒꓴ ꓡ ꓢꓲ ꓠꓲ ꓙꓱ-ꓣꓴ-ꓢ-ꓡꓱ ꓗꓪ ꓬꓲ ꓪꓽ ꓖꓳ ꓓꓱ ꓟꓳꓸ ꓡ ꓙꓳ꓿ ꓳꓸ ꓟ ꓠꓬ ꓢꓲꓽ ꓟ-ꓕꓲ ꓕꓳ ꓶ ꓐꓳ ꓢꓴ ꓡꓰ ꓣꓳ ꓔꓯꓹ ꓡꓰ ꓐꓳ ꓖꓶ ꓡ ꓥ꓿ ꓮꓽ ꓠꓲꓹ ꓫꓵ ꓠꓲꓹ ꓡꓰ ꓫꓵ ꓢꓲ ꓟ ꓟꓷꓽ ꓠꓷꓹ ꓝꓸ ꓒ ꓐꓴ ꓬꓲꓼ ꓜꓴ ꓟ ꓢꓯꓸ ꓡ ꓢꓲ ꓠꓲ ꓕꓲ ꓖ ꓕꓲ ꓖ ꓗꓪ ꓕꓲ ꓣꓳ ꓕꓲ ꓣꓳ ꓔꓯ ꓫꓸ ꓪ ꓕꓱ ꓠꓲ ꓙꓻ ꓡꓯꓽ ꓘꓳ ꓠꓲ ꓪꓴꓸ ꓡꓰ ꓬꓰ ꓡ ꓙꓳ꓿ ꓬꓰ-ꓢꓴ ꓢꓯꓼ ꓟꓬ ꓞꓷꓹ ꓗꓸ ꓕꓯ ꓗꓳꓹ ꓛꓬ ꓐꓶꓽ ꓡꓰ ꓕꓯ ꓡꓱꓼ ꓜꓴ ꓮꓽ ꓙꓵˍ ꓟꓲ ꓐꓶꓽ ꓡ ꓟꓵꓽˍ ꓟꓲ ꓓꓵ ꓡ ꓕꓽ ꓧꓶꓸ ꓕꓯ ꓙꓵꓻ ꓫꓬꓹ ꓢꓴ ꓙꓵꓻ ꓠꓲꓹ ꓙꓳ ꓢꓴ ꓟ ꓢꓯꓸ ꓡ ꓢꓲ ꓙꓱ-ꓣꓴ-ꓢ-ꓡꓱ ꓗꓪ ꓮꓽ ꓟꓬꓹ ꓣꓳ ꓔꓯ ꓬꓲ ꓪꓽ ꓖꓳ ꓓꓱ ꓟꓳꓸ ꓖꓶˍ ꓥ ꓕꓱ ꓡꓱ ꓐꓯ ꓥ꓿ ꓪꓴꓸ ꓔꓯ ꓢꓲꓽ ꓫꓬ ꓕꓳ ꓶ ꓗꓪ ꓠꓬ ꓪꓴꓸ ꓡꓰ ꓐꓯ ꓕꓽ ꓪꓴꓸ ꓡꓯꓼ ꓕꓲ ꓐꓯ ꓠ ꓥꓳ꓿ ꓖꓳ ꓠꓬꓲ ꓫꓵꓻ ꓘꓶꓽ ꓡꓰ ꓟ ꓬꓲ ꓔꓴ ꓬꓲ ꓟꓶꓽ ꓘꓴ ꓡꓳˍ ꓥ ꓟꓲ ꓞꓳ ꓦ ꓟ ꓟꓽ ꓫꓵˍ꓿ ꓮ ꓡꓲ ꓥ ꓟꓲ ꓢꓯꓸ ꓬꓲꓼ ꓡ ꓠꓹ ꓟ ꓕꓲ ꓑꓶꓸ ꓙꓳ ꓥ꓿ ꓬꓲ ꓖꓳ ꓡꓱ ꓥ ꓐꓷ ꓐꓰ ꓦ ꓠꓬ ꓫꓵꓻ ꓟꓽ ꓠ ꓐꓷ꓾ ꓦ ꓠꓬ ꓮ ꓕꓯˍ ꓟꓲ ꓢꓯꓸ ꓔꓬ ꓐꓷ ꓐꓰ ꓚꓵꓸ ꓔ ꓠ ꓗꓹ ꓡꓳ꓿ ꓥ ꓪ ꓢ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓢ ꓘꓶꓽ ꓕꓲ ꓘꓶꓽ ꓠꓯꓸꓼ ꓗꓪ ꓦ ꓙꓳ ꓔꓬ ꓡꓳ ꓐꓯˍ ꓟ ꓗꓸ ꓚꓵ ꓔꓯ ꓟꓳꓸ ꓡꓳꓸ ꓠꓬ ꓕꓯ 1 ꓢ-ꓟꓴ-ꓬꓲ 28 ꓕꓱ 12 ꓝꓲꓸ 19 ꓝꓲꓸ ꓗꓪ ꓡꓳꓸ ꓟꓳꓼ ꓓꓻ ꓡꓳ꓿ ꓢꓳ-ꓡꓳ ꓠꓬ ꓟꓷꓽ ꓠꓷꓹ ꓝꓸ ꓢꓴ ꓗꓪ ꓐꓰˍ ꓟꓲ ꓬꓲ ꓔꓯ ꓟꓽ ꓫꓸ ꓕꓱ ꓡꓳ꓿ ꓦ ꓐꓬꓱꓽˍ ꓟꓲ ꓟꓽ ꓟꓳꓻ ꓡꓳ꓿ ꓒꓴ-ꓡꓲ-ꓟꓷ ꓡꓯꓼ ꓪꓳꓽ ꓟ ꓢꓶꓽ ꓵ ꓖꓴ ꓗꓪ ꓐꓰˍ ꓟꓲ ꓟꓽ ꓟꓸ ꓖꓶ ꓡꓳ꓿ ꓢ ꓝꓴꓲ ꓢꓱꓹˍ ꓟꓲ ꓟꓽ ꓓꓳ ꓡꓳ꓿ ꓮꓸ ꓫꓵ ꓶꓻ ꓬꓰ ꓟꓽ ꓠ ꓝꓲ ꓮ ꓡꓲ ꓕꓲ ꓚꓱꓹ ꓗꓪ ꓥ ꓟꓲ ꓫꓸ ꓪ ꓟ ꓮ ꓡꓲ ꓠ ꓠꓬꓲ ꓡꓰ ꓒꓳꓹ ꓖꓶ ꓓꓴ ꓟ ꓟꓽ ꓙꓳ ꓡ ꓪ꓿ ꓟꓽ ꓙꓳ ꓡ ꓕꓯ ꓟꓽ ꓓ ꓪ ꓐꓯ ꓢꓲ ꓠꓲ ꓩꓲ-ꓡꓲ-ꓫꓲ ꓐꓰ ꓓꓶꓽ ꓡꓯꓽ ꓘꓳˍ ꓟ ꓦꓬꓼ ꓠꓬꓲ ꓠꓯꓸꓼ ꓗꓪ ꓢꓳ-ꓡꓳ ꓠꓬ ꓪ ꓔꓲ ꓐꓵ ꓞꓶꓽ ꓡꓱꓸ ꓗꓷ ꓢꓲ ꓠꓲ ꓠꓲꓽ ꓟ ꓔꓬ ꓗꓪ ꓙꓰ ꓪ꓿ ꓞꓳ ꓦ ꓘꓴ ꓗꓴꓸ ꓢꓴ ꓠꓲꓽ ꓦ ꓘꓴ ꓞꓳ ꓦ ꓫꓵꓻ ꓢꓴ ꓦ ꓔꓯ ꓘꓴ ꓐ ꓡ ꓪ ꓫꓵ ꓠꓲꓽ ꓟ ꓔꓲ ꓐꓯ ꓓꓽ ꓥꓳ ꓡꓯ ꓥ ꓠꓲꓽ ꓢꓯꓼ ꓗꓪ ꓚꓳ ꓬꓰˍ ꓟꓽ ꓢꓲ ꓪꓴꓸ ꓡꓰ ꓘꓴ ꓐ ꓡ ꓪ ꓫꓵ ꓔꓬ ꓗꓪ ꓛꓲ ꓪ꓿ ꓮ ꓕꓯ ꓠꓬ ꓪ ꓔꓲ ꓐꓵ ꓞꓶꓽ ꓡꓱꓸ ꓪꓴ ꓢꓲ ꓠꓲ ꓗꓪ ꓤ ꓟꓶ ꓤ ꓟ ꓚ ꓛꓲ ꓕꓽ ꓠꓽ ꓠꓲ ꓮ ꓡꓲ ꓘꓴ ꓞꓲ ꓕꓽ ꓢ-ꓟꓴ-ꓬꓲ ꓦ ꓔꓯ ꓘꓴ ꓖꓶ ꓡꓯ ꓐꓯꓳ꓿ ꓢ-ꓟꓴ-ꓬꓲ ꓦ ꓔꓯ ꓘꓴ ꓡꓯ ꓐꓯ ꓕꓽ ꓐꓴ ꓞꓶꓽ ꓐ ꓢ ꓓꓽ ꓟ ꓕꓱ ꓡꓱ ꓖꓪꓽ ꓔ ꓢꓲ ꓠꓲ ꓬꓲ ꓟꓶꓽ ꓝꓲ ꓡꓰ ꓒꓴ ꓡꓰ ꓐꓯ ꓠꓲ ꓗꓪ ꓡ ꓩꓴ ꓡ ꓪ꓿ ꓞꓳ ꓟ ꓤ ꓟꓶ ꓤ ꓖꓳ ꓟ ꓦ ꓘꓴ ꓗꓴꓸ ꓢꓴ ꓕꓱ ꓟ ꓠꓬ ꓮꓽ ꓘꓶꓹ ꓙꓳ ꓡꓰꓳ꓿ ꓠꓴ ꓠꓬ ꓚꓵ ꓚꓵ ꓢꓳ-ꓡꓳ ꓥ ꓐꓷ꓾ ꓢꓳ-ꓡꓳ ꓥ ꓟ ꓑꓶꓸ ꓓꓴ ꓥꓪ ꓔꓯ ꓮꓸ ꓫꓵ ꓪꓴꓸ ꓠꓬꓲ ꓕꓱ ꓡꓱ ꓗꓶꓸ ꓡ ꓡ ꓐꓯ ꓗꓪ ꓛꓲ ꓗꓷ ꓡꓰꓳ ꓥ꓿ ꓪꓴꓸ ꓡꓰ ꓗꓷ ꓡꓰ ꓕꓯ ꓢ-ꓟꓴ-ꓬꓲ ꓦ ꓟ ꓑꓲ ꓡ ꓪ꓿ ꓑꓲ ꓡ ꓕꓯ ꓠꓴ ꓮꓸ ꓫꓵ ꓪꓴꓸ ꓠꓬꓲ ꓥꓪ ꓔꓯ ꓘꓶꓻ ꓡꓶꓻ ꓡ ꓐꓰ ꓢ-ꓟꓴ-ꓬꓲ ꓦ ꓟ ꓠꓲ ꓐꓯ ꓪ꓿ ꓢꓳ-ꓡꓳ ꓡꓰ ꓐꓯ ꓟ ꓠꓬ ꓥꓪ ꓔꓯ ꓮꓸ ꓫꓵ ꓖꓶ ꓟꓽ ꓟꓸ ꓖꓶ ꓡ꓾ ꓪꓴ-ꓢ ꓟꓲ ꓥꓪ ꓔꓯ ꓐꓰ ꓧꓹ ꓙꓰ ꓟꓷꓽ ꓠꓷꓹ ꓝꓸ ꓢ ꓟꓲ ꓟꓽ ꓝꓸ ꓡ꓾ ꓦ ꓐꓬꓱꓽ ꓟꓲ ꓟꓽ ꓟꓳꓻ ꓡ꓾ ꓮꓸ ꓫꓵ ꓟꓲ ꓟꓽ ꓘꓶꓻ ꓡ ꓟ ꓑꓶꓸ ꓓꓴ ꓥ ꓠꓴ ꓔꓯ ꓠ ꓘꓴ ꓓꓯ ꓡ ꓪꓳ ꓫꓵꓽ ꓥ ꓪ꓿ ꓒꓲ-ꓡꓲ-ꓫꓲ ꓐꓴˍ ꓟꓲ ꓥꓪ ꓠꓴ ꓔꓯ ꓓꓶꓽ ꓡ ꓟ ꓑꓶꓸ ꓓꓴ ꓐꓯ ꓩꓴ ꓡ ꓪ꓿ ꓠꓴ ꓪꓴ-ꓢ ꓠꓴ ꓔꓯ ꓡꓳ ꓗꓷ ꓟ ꓮ ꓟꓶ ꓖꓶ ꓟꓽ ꓢꓷꓸ ꓔ ꓢꓯꓼ꓿ ꓮꓽ ꓠꓲꓹ ꓫꓵ ꓠꓲꓹ ꓡꓰ ꓡꓳ ꓩꓴ ꓖꓴ ꓡꓰ꓿ ꓠꓬꓲꓸ ꓟꓲ ꓫꓬꓹ ꓖꓶ ꓕꓱ ꓕꓲ ꓙꓵꓹ ꓗꓪ꓾ ꓫꓬꓹ ꓖꓶ ꓕꓲ ꓠꓬꓲ ꓟ ꓕꓱ ꓕꓲ ꓙꓵꓹ ꓗꓪ ꓠꓴ ꓐꓰ ꓠꓴ ꓤ ꓬꓳ-ꓠ-ꓔ ꓐꓰ ꓬꓲ ꓠꓬꓲ ꓤ ꓠꓴ ꓪꓽ ꓢ ꓑꓸ ꓡ ꓠꓬ ꓕꓱ ꓗꓪ ꓥꓪ ꓐꓰ ꓕꓲ ꓪꓺꓼ ꓔꓬ ꓡ ꓥꓳ꓿ ꓕꓱ ꓡꓱ ꓐꓯ ꓩꓴ ꓡ ꓪ꓿ ꓮ ꓕꓽ ꓢꓳ-ꓡꓳ ꓖꓼ ꓓꓳ ꓣꓳ ꓡꓯ ꓗꓪ ꓪꓴꓸ ꓗꓪ ꓟꓳꓼ ꓟꓳꓼ ꓢꓲ ꓓꓳ ꓣꓳ꓿ ꓮ ꓡꓲ ꓓꓳ ꓬꓲ ꓕꓽ ꓠꓽ ꓠꓲ ꓫꓸ ꓠꓯꓼ ꓕꓲ ꓕꓲ ꓙꓵꓽ ꓟ ꓙꓳ ꓞꓳ ꓦ ꓔꓬ ꓖꓴ ꓔꓬ ꓡ ꓥꓳ ꓐꓱ ꓶ ꓫꓵꓽ ꓥꓳ ꓫꓬ ꓠꓲ ꓬꓲ ꓖꓶ ꓓꓳ ꓬꓲ ꓪ ꓟꓽ ꓔꓴ ꓡꓳ꓿ ꓛꓳꓽ ꓒꓯꓹ ꓛꓳꓽ ꓒꓯꓹ ꓐꓴ ꓠꓲ ꓖꓳ ꓔꓴ ꓖꓶ ꓮ ꓗꓪ ꓤ ꓟꓶ ꓤ ꓦ ꓘꓴ ꓟ ꓟ ꓠꓲ ꓖꓶ ꓡꓯꓼ ꓫꓵ ꓢꓯꓼ ꓖꓶ ꓢꓲ ꓠꓲ ꓜꓽ ꓚ ꓖꓶ ꓮꓸ ꓛꓵ ꓢꓯꓼ ꓖꓶ ꓢꓲ ꓠꓲ ꓕꓱ ꓡꓱ ꓮ ꓡꓲ ꓘꓶꓸ ꓖꓶ ꓡꓰ ꓠꓲ ꓮꓽ ꓘꓶꓸ ꓤ ꓟꓽ ꓫꓳ꓿ ꓮ ꓠꓲ ꓬꓲ ꓟꓶꓽ ꓗꓪ ꓢꓲ ꓮꓸ ꓔꓲꓸ ꓤ ꓤ ꓡ ꓓꓴ ꓟ ꓥꓳ ꓙꓳ꓿ ꓪꓴꓸ ꓡꓰ ꓟ ꓔꓯ ꓢꓪꓸ ꓠꓬꓲ ꓕꓽ ꓦ ꓠꓬ ꓮ ꓕꓯ ꓡꓰ ꓟꓽ ꓫꓵ꓿ ꓬꓲ ꓖꓳ ꓡꓱ ꓢꓯꓸ ꓔꓬ ꓥꓳ ꓐꓯˍ ꓟ ꓬꓲ ꓟꓸ ꓟꓲꓽ ꓥ ꓡꓳ꓿ ꓖꓳ ꓡꓱ ꓘꓴ ꓓꓳ ꓡ ꓪ꓿ ꓖꓳ ꓟ ꓡꓲꓽ ꓟꓽ ꓞꓲ ꓗꓸ ꓠꓯꓸ ꓟ ꓦꓬꓼ ꓠꓬꓲ ꓗꓪ ꓬꓲ-ꓡꓲ-ꓫꓸ ꓠꓬꓲꓽ ꓪ ꓔꓲ 13 ꓕꓱ 20 ꓝꓲꓸ 21 ꓝꓲꓸ ꓗꓪ ꓕꓱ ꓗꓪ ꓠꓬꓲꓽ ꓪ ꓔꓲ 13 ꓕꓱ 20 ꓝꓲꓸ 21 ꓝꓲꓸ ꓗꓪ ꓡꓳꓸ ꓠꓬ ꓕꓯ ꓟꓳ-ꓮ-ꓐꓶꓽ ꓢꓴ ꓠꓬ ꓬꓲ-ꓢꓷ-ꓡꓰ ꓐꓴ ꓔꓯ ꓐꓬꓽ ꓠꓱꓸꓼ ꓡꓰ ꓐꓰ ꓠꓱꓸꓼ ꓡ꓿ ꓜ ꓶꓽ ꓜ ꓫ ꓝꓲꓸ ꓠꓲ ꓔꓲ ꓕꓳ ꓠꓯ ꓜ ꓖꓶ ꓓꓶꓽ ꓖꓶ ꓪ꓾ ꓫꓪ ꓖꓶ ꓓꓶꓽ ꓖꓶ ꓪ꓾ ꓟꓴ ꓠꓴ ꓪ ꓗꓷ ꓢꓲ ꓠꓲ ꓦꓲ ꓘꓴꓽ ꓟꓯꓻ ꓚꓰꓽ ꓔ ꓕꓲ ꓚꓵꓸ ꓝꓲꓸ ꓟ ꓗꓪ ꓟꓳ-ꓮ-ꓐꓶꓽ ꓢꓴ ꓬꓲ ꓜꓴꓽ ꓬꓲ ꓜꓴꓽ ꓡ ꓢꓲ ꓠꓲ ꓐꓽ ꓥꓶ ꓔꓯꓹ ꓠꓲ ꓮꓸ ꓕꓽ ꓔꓯꓹ ꓠꓲ ꓠꓴ ꓘꓰꓻ ꓐꓯ ꓘꓰ ꓟꓽ ꓘꓰꓻ ꓐꓯ ꓠꓴ ꓗꓷ ꓝꓲꓸ ꓟ ꓓꓶꓸ ꓥꓳ ꓐꓯ ꓢꓲ ꓠꓲ ꓜꓽ ꓟ ꓙꓵꓽ ꓡꓰ ꓠꓬ ꓮꓸ ꓟꓴꓽ ꓗꓪ ꓙꓳ ꓚꓰꓽ ꓤ ꓙꓳ ꓟꓳ-ꓮ-ꓐꓶ ꓟꓵꓽ ꓗꓪ ꓓꓰꓽ ꓚꓰꓹ ꓔꓯꓹ ꓙꓽ ꓥ ꓙꓳ꓿ ꓳ ꓡꓱ ꓗꓷ ꓡꓰ ꓕꓯ ꓞꓳ ꓤ ꓕꓲ ꓣꓳ ꓫꓵꓻ ꓙꓳ꓿ ꓞꓳ ꓤ ꓕꓲ ꓣꓳ ꓫꓵꓻ ꓢꓲ ꓠꓲ ꓞꓳ ꓟꓳꓻ ꓚꓱꓹ ꓢꓲ ꓠꓲ ꓫꓵꓻ ꓢꓴ ꓔꓵꓸ ꓬꓯꓼ ꓟ ꓗꓪ ꓟꓳ-ꓮ-ꓐꓶꓽ ꓢꓴ ꓕꓲ ꓜꓴꓻ ꓟ ꓬꓲ ꓘꓶꓽ ꓕꓱ ꓡꓱ ꓖꓼ ꓡꓳ ꓙꓳ ꓐꓯˍ ꓟ ꓕꓱ ꓕꓳ ꓟꓽ ꓜꓳꓽ ꓡꓰ ꓐꓯ ꓢꓲ ꓠꓲ ꓞꓳ ꓤ ꓫꓵꓻ ꓟꓳ ꓖꓶ ꓗꓪ ꓬꓲ-ꓡꓲ-ꓫꓸ ꓡꓱꓼ ꓙꓳ ꓗꓪ ꓕꓯ ꓡꓯꓼ ꓗꓪ ꓡꓳ ꓗꓷ ꓔꓲꓸ ꓕꓽ ꓗꓷ ꓬꓲ-ꓡꓲ-ꓫꓸ ꓪꓵꓽ ꓔꓳ ꓟ ꓔꓯ ꓫꓵꓻ ꓢꓴ ꓟ ꓞꓳ ꓟꓳꓻ ꓟ ꓪꓴꓸ ꓗꓪ ꓠꓷꓼ ꓡꓰ ꓐꓷ ꓢꓲ ꓠꓲ ꓙꓰ ꓖꓹ ꓮ ꓐꓯ ꓢꓯꓸ ꓡꓳ ꓙꓳ꓿ ꓬꓲ-ꓡꓲ-ꓫꓸ ꓪꓵꓽ ꓔꓳ ꓗꓪ ꓕꓲ ꓡꓰ ꓠꓬꓲ ꓞꓳ ꓤ ꓫꓵꓻ ꓢꓴ ꓓꓵ ꓕꓲ ꓣꓳ ꓟ ꓢꓯꓸ ꓡ ꓪ꓿ ꓪꓴꓸ ꓕꓯ ꓪꓴꓸ ꓕꓲ ꓑꓽ ꓗꓪ ꓣꓳꓽ ꓡꓰ ꓓꓵꓽ ꓙ ꓟꓳ-ꓮ-ꓐꓶ ꓢꓴ ꓔꓯ ꓙꓳˍ ꓟ ꓖꓶ ꓕꓲ ꓔꓱꓹ ꓥ ꓐꓷˍ ꓥꓳ꓿ ꓮꓽ ꓢꓳ ꓑ ꓚꓱꓹ ꓦ ꓢꓴ ꓟ ꓖꓶ ꓣꓳ ꓗꓷ ꓠꓯꓸ ꓢꓲ ꓐꓲ ꓐꓲ ꓖꓼ ꓚꓳ ꓡꓳ ꓬꓰ ꓠꓲ ꓮ ꓐꓶ ꓕꓱ ꓟ ꓡꓰ ꓥ ꓢꓶ ꓐꓯ ꓠꓴ ꓟ ꓪꓴꓸ ꓟ ꓔꓯ ꓟꓲ ꓓꓵꓽ ꓙ ꓟꓬꓽ ꓓꓴ ꓗꓷ ꓡꓰ ꓪ꓿ ꓕꓱ ꓡꓱ ꓗꓹ ꓟ ꓑꓶꓸ ꓓꓴ ꓮ ꓡꓲ ꓥ ꓟꓲ ꓧꓪꓽ ꓗꓳ ꓓꓱꓽ ꓠꓽ ꓐꓴ ꓞꓶꓽ ꓕꓲ ꓘꓱꓽ ꓟ ꓡꓰ ꓐꓰ ꓗꓹ ꓡꓳ꓿ ꓐꓴ ꓞꓶꓽ ꓕꓱ ꓟ ꓠꓬ ꓬꓲ ꓪꓴꓻ ꓕꓽ ꓠꓬ ꓬꓲ ꓡꓵ ꓟꓽ ꓗꓴꓸ꓿ ꓞꓳ ꓤ ꓠꓲ ꓖꓪꓽ ꓔꓬ ꓕꓽ ꓠꓬ ꓠꓲ ꓮ ꓗꓪ ꓙꓰ ꓡꓰ ꓮ ꓗꓪ ꓛꓲ꓾ ꓮ ꓗꓪ ꓙꓰ ꓡꓰ ꓮ ꓗꓪ ꓛꓲ꓾ ꓐꓴ ꓞꓶꓽ ꓟ ꓠꓬ ꓞꓳ ꓤ ꓟ ꓔꓯ ꓬꓲ ꓢꓯꓸ ꓟ ꓠꓲ ꓖꓪꓽ ꓔꓬ ꓕꓽ ꓪꓴꓸ ꓡꓰ ꓖꓪꓽ ꓠꓺꓳ ꓡꓰ ꓥ꓿ ꓧꓪꓽ ꓗꓳ ꓓꓱꓽ ꓟ ꓥ ꓟꓲ ꓕꓱ ꓡꓱ ꓥꓳ꓿ ꓧꓪꓽ ꓗꓳ ꓓꓱꓽ ꓥ ꓟꓲ ꓧꓪꓽ ꓗꓳ ꓓꓱꓽ ꓟ ꓞꓳ ꓦ ꓟ ꓠꓲ ꓖꓪꓽ ꓠꓬꓹ ꓕꓽ ꓗꓷ ꓡꓵ ꓤ ꓡꓵ ꓮꓸ ꓫꓵ ꓡꓰ ꓬꓰ ꓐꓽ ꓡ ꓠꓯ ꓪꓴꓸ ꓡꓰ ꓗꓷ ꓟꓲ ꓞꓳ ꓦ ꓟ ꓠꓲ ꓔꓲ ꓕꓳ ꓐꓵ ꓞꓶ ꓡꓵꓸ ꓩ ꓪꓽ ꓡꓰ ꓡꓵꓸ ꓩ ꓪꓴꓻ ꓠꓲ ꓟꓽ ꓖꓪꓽ ꓗꓹ ꓐꓯ ꓡ ꓕꓽ ꓣꓳ ꓮ ꓗꓪ ꓡꓵꓸ ꓟꓽ ꓖꓪꓽ ꓗꓪ ꓛꓲ ꓠꓽ ꓬꓲ ꓓꓴ ꓟ ꓥ ꓪ꓿ ꓖꓳ ꓡꓱ ꓠꓬꓲ ꓦ ꓠꓬ ꓫꓵꓻ ꓟꓽ ꓓ꓾ ꓦ ꓠꓬ ꓢꓯꓸ ꓔꓬ ꓡꓳ ꓐꓯ ꓠꓴ ꓟ ꓔꓯ ꓢꓲ ꓚꓲꓸ ꓚ ꓔꓬ ꓟ ꓥ ꓪ꓿ ꓡꓴꓽ ꓘꓹ 16 ꓕꓱ 22꓾ 26 ꓝꓲꓸ ꓗꓪ ꓡꓳꓸ ꓠꓬ ꓕꓯ ꓞꓳ ꓐꓳˍ ꓐꓰ ꓡ-ꓢ-ꓣꓴ ꓟꓸ ꓟꓲ ꓗꓪ ꓡꓳꓸ ꓟꓳꓻ ꓓꓻ ꓡꓳ꓿ ꓞꓳ ꓐꓳ ꓒ ꓠꓬ ꓮꓽ ꓘꓶꓸ ꓙꓽ ꓖꓳꓼˍ ꓥ꓿ ꓢꓯꓸ ꓔꓬ ꓕꓯ ꓧꓹ ꓧꓹ ꓢꓯꓼ ꓙꓳ ꓪꓽ ꓠꓬꓲˍ ꓕꓯ ꓬꓲ ꓜꓶꓽ ꓐꓰ ꓪꓴ-ꓢ ꓚꓱꓹ ꓟꓽ ꓚ ꓟ ꓑꓶꓸ ꓓꓴ ꓦ ꓛꓲꓽ ꓦ ꓖ ꓡ ꓮ ꓡꓲ ꓜꓳꓽ ꓟ ꓖꓳ ꓡꓱ ꓬꓰˍ ꓟ ꓑꓶꓸ ꓓꓴ ꓬꓲ ꓠꓬ ꓮꓸ ꓔꓳꓸ ꓡ ꓡꓱ ꓕꓯꓽ ꓢꓲ ꓗꓪ ꓧꓪꓽ ꓙꓴ ꓡꓱꓸ ꓠꓲꓹ ꓡꓱꓸ ꓡꓱꓸ ꓠ ꓗꓷ ꓡꓰ ꓪ꓿ ꓖꓳ ꓡꓱ ꓗꓷ ꓕꓯ ꓠꓬꓲꓸ ꓔ ꓥ ꓐꓰ ꓮ-ꓐ-ꓡ-ꓦ ꓳ' ꓟꓶꓽ ꓗꓪ ꓮꓽ ꓟꓲ ꓫꓵꓻ ꓟꓲ ꓬꓲ ꓦꓲ ꓗꓪ ꓜꓻ ꓓꓰꓽ ꓒ ꓟ ꓪꓴꓸ ꓗꓪ ꓔꓬ ꓐꓷ꓿ ꓦꓲ ꓒꓵꓽ ꓒ ꓮ-ꓐ-ꓡ-ꓦ ꓳ꓾ ꓡ-ꓢ-ꓣꓴ ꓔꓯ ꓝꓲ ꓪꓴꓻ ꓗꓷ ꓮ ꓡꓲ ꓬꓰ ꓟꓽ ꓠ ꓪ ꓟꓽ ꓥ꓿ ꓬꓲ ꓪꓴꓸ ꓕꓽ ꓡꓯꓼ ꓠꓬꓲ ꓗꓪ ꓙꓳ ꓮꓸ ꓙꓬ ꓕꓲ ꓜꓯꓻ ꓖꓶ ꓡ ꓐꓯ ꓥꓳ ꓡꓯ ꓥ꓿ ꓪꓴꓸ ꓖꓶ ꓟꓽ ꓓ ꓟꓽ ꓓ ꓡꓰ ꓐꓯ ꓠꓽ ꓠꓲ ꓡ-ꓢ-ꓣꓴ ꓢꓯꓸ ꓬꓲꓼ ꓙꓰ ꓝꓲ ꓢꓲ ꓠꓲ ꓥ ꓕꓲ ꓠꓵ ꓟ ꓥꓪꓽ ꓣꓳ ꓙꓳˍ ꓥ꓿ ꓬꓲ ꓪꓽ ꓔꓯ ꓫꓸ ꓙꓵˍ ꓟ ꓟꓵꓽ ꓕꓱ ꓗꓪ ꓟꓽ ꓡ ꓠꓹ ꓟ ꓙꓳ ꓗꓽ ꓬꓰ ꓝꓲ ꓐꓯˍ ꓟ ꓖꓶ ꓟꓲ ꓠꓯ ꓕꓯꓽ ꓢ ꓮ ꓠꓬ ꓣꓳ ꓤ ꓢꓯꓸ ꓔꓬ ꓓꓴ ꓟ ꓡꓰ ꓮꓽ ꓙꓵ ꓫꓵꓻ ꓢꓴ ꓞꓳ ꓦ ꓟ ꓟꓸ ꓟꓲ ꓟꓵꓽ ꓗꓪ ꓚꓳ ꓬꓲ ꓖꓳ ꓡꓱ ꓐꓯ ꓓꓳ ꓡ ꓪ꓿ ꓥꓪꓽ ꓣꓳ ꓙꓳˍ ꓢꓲꓽ ꓥ ꓬꓲ ꓪꓽ ꓥ ꓟꓲ ꓮꓸ ꓔꓳꓸ ꓡ ꓡꓱ ꓕꓱ ꓟ ꓗꓪ ꓟꓽ ꓡ ꓠꓹ ꓟ ꓙꓳ ꓗꓽ ꓬꓰ ꓝꓲ ꓐꓰ ꓐꓯ ꓖꓳ ꓡꓱ ꓐꓯ ꓗꓴꓸ ꓗꓪ ꓛꓲ ꓞꓳ ꓦ ꓕꓱ ꓟ ꓠꓬ ꓓꓵꓽ ꓙꓽ ꓗꓴˍ ꓟ ꓢꓷꓸ ꓗꓴˍ ꓟ ꓦ ꓕꓱ ꓟ ꓥꓳ꓿ ꓠꓴ ꓙꓲ ꓙꓲ ꓓꓵꓽ ꓙꓽ ꓠꓬꓲ ꓞꓳ ꓦ ꓟ ꓟꓽ ꓙꓳˍ ꓕꓯ ꓮꓸ ꓫꓵꓹ ꓓꓵꓽ ꓙꓽ ꓟꓽ ꓗꓴꓸ ꓬꓰˍ ꓟꓲ ꓬꓰ ꓟꓽ ꓐ ꓡ꓿ ꓖꓳ ꓠꓬꓲ ꓓꓵꓽ ꓙꓽ ꓚꓱꓹ ꓟ ꓠꓽ ꓠꓲ ꓞꓳ ꓦ ꓢꓯꓸ ꓔꓬ ꓟ ꓑꓶꓸ ꓓꓴ ꓓꓵꓽ ꓙꓽ ꓐ ꓡ ꓢꓷꓸ ꓐ ꓡ꓿ ꓮ-ꓐ-ꓡ-ꓦ ꓦꓬꓼ ꓠꓬꓲˍ ꓐꓰ ꓥ ꓠꓬ ꓡ-ꓢ-ꓣꓴˍ ꓐꓰ ꓞꓳ ꓐꓳ ꓒ ꓟꓸ ꓟꓲ ꓗꓪ ꓥ ꓟꓲ ꓬꓲ ꓖꓳ ꓡꓱ ꓚꓲꓸ ꓟꓶ ꓢꓲ ꓫꓸ ꓙꓵˍ ꓟ ꓟꓲ ꓬꓲ ꓢꓷꓸ ꓠꓬꓲˍ ꓟ ꓒꓵꓽ ꓒ ꓮ-ꓐ-ꓡ-ꓦ ꓳ' ꓟꓶꓽ ꓗꓪ ꓡ-ꓢ-ꓣꓴ ꓔꓬ ꓟ ꓟꓲ ꓶꓼ ꓜ ꓗꓪ ꓡꓰ ꓟꓳꓻ ꓟ ꓑꓶꓸ ꓓꓴ ꓬꓲ ꓖꓳ ꓡꓱ ꓒꓬꓱꓼ ꓡꓳ ꓫꓬꓹ ꓐꓷ꓿ ꓖꓳ ꓠꓬꓲ ꓞꓳ ꓦ ꓠꓽ ꓠꓲ ꓮ ꓡꓲ ꓥ ꓟꓲ ꓙꓳˍ ꓥ꓿ ꓟꓽ ꓙꓳ ꓟꓽ ꓓ ꓪ꓾ ꓟꓽ ꓙꓳ ꓟꓽ ꓗꓷ ꓡꓰ ꓐꓯˍ ꓟ ꓔꓯ ꓬꓲ ꓗꓸ ꓚꓵ ꓕꓱ ꓡꓱ ꓙꓳˍ ꓓꓴ ꓟ ꓥ ꓪ꓿ ꓕꓱ ꓡꓱ ꓟꓽ ꓞꓲ ꓡꓲ ꓘꓶꓻ ꓕꓲ ꓘꓶꓽ ꓗꓪ ꓞꓳ ꓦ ꓙꓳˍ ꓟ ꓗꓸ ꓚꓵ ꓝꓲ ꓓꓴ 17 ꓕꓱ 22꓾ 23 ꓝꓲ ꓠꓯꓸꓼ ꓗꓪ ꓬꓹ-ꓕꓲ ꓠꓽ ꓢꓴ ꓠꓬ ꓟꓽ ꓢꓷꓸ ꓟ ꓢꓲ ꓐꓱ ꓶ ꓐꓯ ꓢꓲ ꓔꓲ ꓖꓴ ꓫꓬꓹ ꓔꓬ ꓥ ꓐꓯˍ ꓥ꓿ ꓮꓸ ꓫꓵ ꓠꓲꓽ ꓖꓶ ꓫꓬꓹ ꓖꓴ ꓡꓰ ꓪ꓾ ꓮꓸ ꓫꓵ ꓠꓲꓽ ꓖꓶ ꓠꓲꓽ ꓐꓰ ꓐꓲ ꓟ ꓠꓽ ꓬꓰ ꓐꓯ ꓖꓴ ꓟꓽ ꓓ꓿ ꓬꓹ-ꓕꓲ ꓠꓽ ꓢꓴ ꓠꓲ ꓦ ꓡꓱ ꓚꓱꓹ ꓗꓪ ꓘꓶꓸ ꓠꓲꓹ ꓡꓱ ꓢꓴ ꓥ ꓟ ꓑꓶꓸ ꓓꓴ ꓠꓲꓽ ꓦꓲ ꓓꓰ ꓠꓲꓽ ꓦꓲ ꓟꓲꓽ ꓟꓲ ꓢꓲ ꓟ ꓕꓲ ꓗꓪ ꓥꓳ꓾ ꓦ ꓐ ꓢꓲ ꓟ ꓕꓲ ꓗꓪ ꓥꓳ꓾ ꓗꓳ ꓜꓽ ꓢꓲ ꓟ ꓕꓲ ꓗꓪ ꓥꓳ꓾ ꓮ ꓢꓲ ꓟ ꓢꓲ ꓜꓲ ꓢꓲ ꓟ ꓮꓸ ꓔꓳꓸ ꓢꓲ ꓮꓸ ꓙꓬ ꓢꓲ ꓮꓸ ꓙꓵ ꓟꓲ ꓠꓯ ꓗꓪ ꓙꓳ ꓚꓰꓼ ꓟ ꓵ ꓠꓹ ꓟ ꓥ ꓕ ꓑꓳꓸ ꓢꓲ ꓫꓬꓹ ꓖꓴ ꓡꓰ ꓪ꓿ ꓮ ꓣꓳ ꓮ ꓟꓶ ꓗꓷ ꓕꓲ ꓟ ꓟ ꓤ ꓣꓳ ꓗꓷ ꓟꓽ ꓢꓷꓸ ꓓꓳ ꓫꓵꓽ ꓠꓲꓽ ꓐꓲ ꓐꓲ ꓤ ꓕꓲ ꓟ ꓟ ꓠꓬꓹ ꓢꓲ ꓠꓲꓹ ꓟꓽ ꓢꓷꓸ ꓐꓯ ꓢꓲ ꓕꓱ ꓟ ꓠꓬ ꓟꓽ ꓢꓷꓸ ꓟ ꓢꓲ ꓐꓱ ꓶ ꓔꓲ ꓖꓴ ꓐꓯ ꓢꓲ ꓠꓲ ꓖꓳ ꓡꓱ ꓫꓬꓹ ꓦ ꓪ꓿ ꓕꓱ ꓟ ꓔꓯ ꓒꓳ-ꓡꓳ ꓟꓳꓻ ꓡꓰ ꓕꓽ ꓘꓶꓸ ꓠꓲꓽ ꓟ ꓫꓸ꓿ ꓮ ꓕꓯ ꓬꓲ ꓟꓸ ꓟꓲ ꓚ ꓟ ꓠꓬ ꓬꓲꓼ ꓤ ꓠꓬꓲ ꓤ ꓐꓴ ꓬꓹ-ꓕꓲ-ꓠ ꓢꓴ꓾ ꓠꓴ ꓪꓽ ꓟꓽ ꓢꓲ ꓟ ꓢꓲ ꓕꓲ ꓟ ꓙꓳ ꓢꓲ ꓐꓷ꓾ ꓪꓴꓸ ꓕꓲ ꓟ ꓟ ꓥ ꓠꓲ ꓚ ꓟꓸ ꓖꓪ ꓠꓲ ꓡꓯꓹ ꓦ ꓐꓯ ꓢꓲ ꓠꓲ ꓬꓰ-ꓢꓴ ꓙꓲ-ꓢꓴ ꓟꓸ ꓟꓲ ꓢꓯꓼ ꓟꓬ ꓝꓸ ꓟ ꓶꓼ ꓓꓳ ꓫꓱꓹ ꓓꓳ ꓟꓸ ꓟꓲ ꓬꓹ-ꓕꓲ-ꓠ ꓗꓪ ꓒꓳ-ꓡꓳ ꓡꓰ ꓟꓸ ꓠ ꓗꓷ ꓡꓰ ꓓꓴ ꓟ ꓥ ꓪ꓿ ꓠꓬꓲꓸ ꓟꓲ ꓞꓳ ꓤ ꓪꓽ ꓤ ꓠꓬ ꓢꓲ ꓕꓲ ꓟ ꓦ ꓡꓱ ꓚꓱꓹ ꓕꓲ ꓟ ꓙꓳˍ ꓟ ꓕꓱ ꓟ ꓠꓽ ꓦ ꓙꓳˍ ꓟ ꓑꓶꓸ ꓓꓴ ꓥ ꓪ꓿ ꓥ ꓧꓪꓽ ꓘꓳ ꓓꓵꓽ ꓕꓱ ꓟ ꓡꓳꓹ ꓬꓲ ꓕꓽ ꓥ ꓦ ꓟ ꓔꓬ ꓢ ꓝꓲ꓾ ꓥ ꓦ ꓟ ꓗꓪ ꓔꓬ ꓙꓲ ꓙꓳ ꓚꓵ ꓝꓲ ꓐꓯ ꓢꓲ ꓠꓲ ꓢꓲ ꓦ ꓡꓱ ꓚꓱꓹ ꓕꓲ ꓟ ꓫꓬꓹ ꓔ ꓓꓴ ꓟ ꓥ ꓪ꓿ ꓠꓲꓹ ꓐꓯ ꓦ ꓡꓱ ꓚꓱꓹ ꓕꓲ ꓫꓵꓽ ꓫꓵꓽ ꓗꓪ ꓬꓲ ꓖꓳ ꓡꓱ ꓥ ꓪ꓿ ꓧꓪꓽ ꓘꓳ ꓓꓵꓽ ꓕꓱ ꓟ ꓢꓴ ꓔꓯ ꓟꓽ ꓒꓵꓽ ꓟꓽ ꓚ ꓠꓲ ꓮꓸ ꓫꓵ ꓮꓸ ꓫꓵ ꓬꓰ ꓥꓶˍ ꓟ ꓬꓰ ꓟꓽ ꓗꓹ ꓛꓲˍ ꓟ ꓬꓲ ꓕꓽ ꓝꓮꓲ ꓕꓲ ꓧꓪꓹ ꓞꓳ ꓦ ꓟ ꓠꓬ ꓬꓲ ꓐꓶꓽ ꓫꓸ ꓙꓵ ꓡꓰ꓿ ꓣꓳ ꓟꓶ ꓧꓪꓽ ꓘꓳ ꓓꓵꓽ ꓟ ꓗꓪ ꓙꓲ ꓙꓲ ꓬꓰ ꓥꓳ ꓐꓯ ꓠꓬ ꓥꓪ ꓞꓳ ꓦ ꓟ ꓔꓬ ꓙꓲ ꓙꓳ ꓚꓵ ꓝꓲ ꓔꓬ ꓢ ꓝꓲ ꓐꓯ ꓢꓲ ꓠꓲ ꓖꓳ ꓡꓱ ꓦ ꓡꓱ ꓚꓱꓹ ꓔꓶˍ ꓟ ꓠꓬ ꓕꓱ ꓟ ꓪꓴꓸ ꓠꓬꓲ ꓥ ꓪ꓿ ꓖꓳ ꓟ ꓠꓬ ꓚꓵ ꓚꓵ ꓪꓴ-ꓢ ꓕꓲ ꓣꓳ ꓙꓳˍ ꓟ ꓔꓯ ꓧꓪ ꓟꓴ ꓟꓽ ꓘꓴ꓾ ꓢꓯꓼ ꓟꓬ ꓢꓲ ꓒꓽ ꓔꓯ ꓧꓪ ꓟꓴ ꓟꓽ ꓘꓴ ꓟ ꓑꓶꓸ ꓓꓴ ꓦ ꓡꓱ ꓚꓱꓹ ꓠꓲꓽ ꓤ ꓢꓲ ꓤ ꓔꓯ ꓦ ꓡꓱˍ ꓟ ꓟꓲ ꓕꓱ ꓗꓪ ꓐꓰ ꓒꓬꓱꓼ ꓡꓳ ꓫꓬꓹ ꓐꓷ꓿ ꓟꓲ ꓠꓯ ꓞꓳ ꓤ ꓔꓯ ꓪꓴ-ꓢ ꓡꓰ ꓚꓰꓼ ꓔ ꓟ ꓠꓬ ꓢꓲ ꓜꓲ ꓡꓳ ꓜꓲ ꓔꓯ ꓠꓬ ꓐꓯ ꓘꓶꓽ ꓗꓪ ꓐꓰ ꓕꓴ ꓪꓽ ꓗꓪ ꓐꓰ ꓚꓰꓼ ꓔ ꓡꓳ꓿ ꓞꓳ ꓤ ꓔꓯ ꓠꓬ ꓡꓯꓼ ꓒꓯꓹ ꓡꓰ ꓑꓵꓽ ꓢꓲ ꓠꓻ ꓘꓵ ꓗꓪ ꓢꓯꓼ ꓦ ꓧꓳꓽ ꓢꓲ ꓢꓯꓸ ꓡ ꓝꓲˍ ꓥ ꓐꓯˍ꓿ ꓪꓴ-ꓢ ꓬꓲ ꓦ ꓟ ꓣꓳ ꓔꓯ ꓧꓳꓽ ꓩꓴ ꓡ ꓢꓲ ꓦ ꓕꓲ ꓟ ꓫꓵꓻ ꓟꓽ ꓠꓸ ꓟ ꓦ ꓛꓬꓼ ꓟꓵˍ ꓔꓳꓸ ꓗꓪ ꓫꓸ ꓙꓵ ꓫꓵꓽ ꓥꓳ ꓐꓯˍ ꓟ ꓠꓬ ꓐꓯ ꓟꓽ ꓜꓳ꓿ ꓮꓸ ꓫꓵ ꓪꓴꓸ ꓠꓬ ꓫꓸ ꓙꓵ ꓫꓵꓽ ꓫꓵꓻ ꓟꓽ ꓠ ꓡꓯ꓿ ꓫꓸ ꓙꓵˍ ꓟ ꓠꓬ ꓮ ꓕꓯꓽ ꓟꓲ ꓫꓸ ꓙꓵ ꓮ ꓕꓯꓽ ꓟꓲ ꓫꓸ ꓙꓵ ꓡꓳꓹ ꓬꓲ ꓓꓴ ꓟꓽ ꓙꓳ꓿ ꓪꓴ-ꓢ ꓙꓳˍ ꓡꓰ ꓛꓬꓼ ꓟꓵꓽ ꓗꓪˍ ꓟꓲ ꓕꓲ ꓞꓲꓼ ꓕꓲ ꓑ ꓮ ꓕꓯꓽ ꓟꓲ ꓫꓸ ꓙꓵ ꓗꓹ ꓠꓬꓲ ꓓꓴ ꓓꓰꓽ ꓥꓳ꓿ ꓟꓴꓽ ꓗꓪ ꓛꓲ ꓢꓴˍ ꓟꓲ ꓫꓵꓻ ꓟꓽ ꓗꓴꓸ꓿ ꓪꓴ-ꓢ ꓢꓯꓸ ꓡꓰ ꓮ ꓕꓯꓽ ꓟꓲ ꓢꓯꓸ ꓔꓬ ꓓꓴ ꓥ꓿ ꓖꓳ ꓡꓱ ꓠꓬꓲ ꓦ ꓡꓱˍ ꓟ ꓕꓱ ꓟ ꓠꓬ ꓮꓽ ꓘꓶꓹ ꓣꓳ ꓚꓵˍ ꓐꓯˍ ꓟ ꓠꓬ ꓕꓱ ꓟ ꓪꓴꓸ ꓠꓬꓲ ꓥ꓿ ꓕꓲ ꓔꓴ ꓘꓳꓼ ꓕꓲ ꓡ ꓘꓳꓼ ꓕꓽ ꓢꓲ ꓠꓲ ꓫꓵꓻ ꓡ ꓥꓳ ꓐꓯˍ ꓐꓰ ꓜꓲꓽ ꓓꓻ ꓢꓶꓽ ꓥ꓾ ꓫꓸ ꓙꓵ ꓒꓵꓽ ꓢꓶꓽ ꓥ꓿ ꓮ ꓕꓯꓽ ꓡꓰ ꓟꓽ ꓫꓵ ꓪꓴ-ꓢ ꓦ ꓧꓳꓽ ꓔ ꓟ ꓑꓶꓸ ꓓꓴ ꓞꓳ ꓤ ꓔꓯ ꓫꓵꓻ ꓟꓽ ꓠꓸ ꓟ ꓑꓶꓸ ꓓꓴ ꓕꓯ ꓡꓯꓸ ꓕꓲ ꓞꓲꓼ ꓕꓲ ꓑ ꓫꓸ ꓙꓵˍ ꓟ ꓡꓳꓹ ꓬꓲ ꓠꓬꓲ ꓟꓽ ꓙꓳˍ ꓟ ꓗꓪ ꓣꓳ ꓔꓯ ꓪꓴ-ꓢ ꓔꓯ ꓟꓽ ꓙꓳ ꓒꓵꓽˍ ꓠꓬ ꓖꓳ ꓗꓪ ꓙꓰ ꓪ꓿ ꓪꓴ-ꓢ ꓮ ꓐꓲ ꓬꓰ-ꓢꓴ ꓙꓲ-ꓢꓴ ꓔꓯ ꓘꓳ ꓣꓴˍ ꓠꓬ ꓪꓴ-ꓢ ꓬꓲ ꓗꓴꓷꓼ ꓗꓪ ꓕꓲ ꓞꓲꓼ ꓕꓲ ꓑ ꓙꓳ ꓔꓬ ꓟ ꓗꓴꓷꓼ ꓗꓪ ꓢꓯꓸ ꓔꓬ ꓟ ꓗꓴꓷꓼ ꓗꓪ ꓪꓴꓸ ꓗꓪ ꓔꓬ ꓪ꓿ ꓟꓴꓽ ꓗꓪ ꓬꓲ ꓫꓵꓼ ꓟꓲ ꓠꓯ ꓬꓲ ꓫꓵꓼ ꓐꓯˍ ꓟ ꓠꓽ ꓠꓲ ꓕꓱ ꓡꓱ ꓢꓲ ꓛꓬ ꓕꓲ ꓫꓵꓽ ꓖꓶ ꓠꓲ ꓮ ꓕꓯꓽ ꓡꓰ ꓢꓯꓸ ꓔꓬ꓾ ꓮ ꓕꓯꓽ ꓡꓰ ꓢ ꓡ ꓕꓲ ꓫꓵꓽ ꓖꓶ ꓮ ꓕꓯꓽ ꓡꓰ ꓢꓯꓸ ꓔꓬ꓿ ꓕꓲ ꓔꓳꓸ ꓫꓵꓽ ꓔꓯ ꓐꓱ ꓫꓵꓽ ꓥ꓿ ꓫꓵꓻ ꓕꓽ ꓠꓽ ꓠꓬ ꓗꓪ ꓙꓳ ꓓꓳꓽ ꓟ ꓖꓳ ꓗꓪ ꓓꓳꓽ ꓓ ꓥꓳ ꓥ꓿ ꓢꓯꓸ ꓔꓬ ꓟ ꓠꓬ ꓑꓶꓸ ꓛꓲ ꓡꓰ ꓔꓲ ꓡ ꓓꓴ ꓟꓽ ꓙꓳ꓾ ꓟꓽ ꓫꓬꓻ ꓡꓰ ꓗꓷ ꓡꓰ ꓓꓴ ꓟꓽ ꓙꓳ꓿ ꓮ ꓕꓯꓽ ꓥ ꓟꓲ ꓢꓰ ꓢꓰ ꓡꓰ ꓮ ꓕꓯꓽ ꓥ ꓟꓲ ꓠꓲꓹ ꓛꓵꓽ ꓛꓵꓽ ꓗꓹ ꓟ ꓪꓴ-ꓢ ꓬꓲ ꓟꓵꓽ ꓗꓪ ꓠꓬ ꓕꓱ ꓡꓱ ꓥ ꓡꓳ꓿ ꓞꓳ ꓤ ꓟꓲ ꓮ ꓕꓯꓽ ꓟꓲ ꓟꓳꓽ ꓡꓰ ꓟꓽ ꓗꓴꓸ꓾ ꓮ ꓕꓯꓽ ꓟꓲ ꓗꓹ ꓛꓲ ꓛꓲ꓾ ꓮ ꓕꓯꓽ ꓟꓲ ꓪꓴ-ꓢ ꓐꓰ ꓪꓴ-ꓢ ꓐꓰ ꓕꓲ ꓪꓺꓼ ꓔꓬ ꓪ ꓕꓽ ꓠꓽ ꓪꓴ-ꓢ ꓠꓬ ꓠꓵꓻ ꓠꓲꓹ ꓙꓳ ꓒ ꓓꓽ ꓟ ꓥ꓿ ꓬꓲ ꓤ ꓔꓲ ꓕꓲ ꓣꓳˍ ꓟ ꓔꓯ ꓣꓳ ꓐꓱ ꓶ ꓫꓵꓻ ꓙ ꓗꓪ ꓛꓲ ꓠꓲꓹ ꓠꓵ ꓢꓴ ꓕꓲ ꓦꓬꓼ ꓗꓪ ꓔꓬ ꓪ ꓕꓽ ꓢꓲꓽ ꓘꓪ ꓓꓰꓽˍ ꓟ ꓠꓬ ꓐꓯ ꓟꓽ ꓠ ꓪ꓿ ꓖꓳ ꓗꓪ ꓥꓳ꓿ ꓖꓳ ꓡꓱ ꓥ ꓟꓲ ꓙ ꓖꓴ ꓠꓬ ꓠꓬꓲꓽ ꓚꓱꓹˍ ꓡꓰ ꓙꓳˍ꓾ ꓞꓳ ꓤ ꓐꓱ ꓶ ꓙꓰ ꓖꓴ ꓙꓰ ꓒꓲꓼ ꓠꓬꓲꓽ ꓚꓱꓹˍ ꓡꓰ ꓙꓳˍ ꓟ ꓔꓯ ꓚꓵꓹ ꓔ ꓠ ꓗꓹ ꓡꓳ꓿ ꓟ-ꓕꓲ 7 ꓕꓱ 13 14 ꓝꓲꓸ ꓗꓪ ꓪꓴꓽˍ ꓟ ꓙ ꓖꓴ ꓕꓲ ꓚꓱꓹˍ ꓐꓰ ꓣꓳˍ ꓟ ꓙ ꓖꓴ ꓕꓲ ꓚꓱꓹ ꓕꓲ ꓠꓬꓲꓽ ꓚꓱꓹˍ ꓡꓰ ꓟꓲ ꓠꓯ ꓞꓳ ꓤ ꓐꓱ ꓶ ꓬꓲ ꓟꓶꓽ ꓡꓳꓹ ꓬꓰ ꓟ ꓗꓪ ꓙꓰ ꓓꓴ ꓡꓱꓼ ꓖꓴ ꓠꓬ ꓕꓲ ꓠꓬꓲꓽ ꓚꓱꓹˍ ꓓꓰ ꓡꓱꓼ ꓠ ꓔ ꓓꓴ ꓟ ꓥ ꓪ꓿ ꓬꓰ-ꓢꓴ ꓔꓯ ꓘꓳ ꓣꓴ ꓢꓴ ꓪꓴ-ꓢ ꓤ ꓔꓲ ꓬꓰ-ꓢꓴ ꓔꓯ ꓘꓳ ꓣꓴ ꓢꓴ ꓥ ꓕ ꓑꓳꓸ ꓠꓬ ꓐꓹ ꓐ ꓪꓴ-ꓢ ꓐꓰ ꓕꓲ ꓪꓺꓼ ꓔꓬ ꓙꓰ ꓓꓴ ꓬꓰ-ꓢꓴ ꓔꓯ ꓟꓽ ꓙꓵꓻ ꓢꓴ ꓮꓽ ꓙꓵ ꓟ ꓠꓬ ꓠꓲꓽ ꓪ ꓔꓲ ꓢ-ꓓꓯˍ ꓐꓰ ꓕꓲ ꓪꓺꓼ ꓫꓸ ꓙꓽ ꓟ ꓗꓪ ꓙꓰ ꓪ ꓓꓴ ꓕꓱ ꓡꓯꓸ ꓙ ꓖꓴ ꓕꓲ ꓠꓬꓲꓽ ꓒꓲꓼˍ ꓕꓲ ꓙꓳˍ ꓟ ꓑꓶꓸ ꓓꓴ ꓮ ꓡꓲ ꓕꓲ ꓣꓳ ꓥ ꓟꓲ ꓦ ꓡꓱˍ ꓟ ꓗꓪ ꓣꓳ ꓪꓴ-ꓢ ꓔꓯ ꓕꓶˍ ꓟ ꓗꓪ ꓠꓲꓹ ꓪꓴꓽ ꓪꓴꓽ ꓦ ꓡꓱ ꓐꓳ ꓐꓳ ꓡꓰ ꓪꓴ-ꓢ ꓐꓯ ꓘꓶꓽ ꓗꓪ ꓙꓳˍ ꓟ ꓞꓳ ꓦ ꓙꓳˍ ꓡꓳ꓿ ꓙꓳˍ ꓟ ꓗꓸ ꓚꓵˍ ꓟꓲ ꓮꓽ ꓟꓬꓹ ꓢꓳ ꓗꓷꓳ꓿ ꓕꓲ ꓐꓱ ꓐꓱ ꓠꓽ ꓦ ꓦ ꓔ ꓢꓲ ꓠꓲ ꓫꓵꓻ ꓓꓽ ꓫꓵꓽ ꓟꓽ ꓢꓷꓸ ꓡꓯ ꓠꓱꓸ ꓦꓲ ꓡꓳꓽ ꓣꓳ ꓡꓯ ꓦꓬꓼ ꓫꓵꓽ ꓢꓯꓸ ꓡ ꓟꓽ ꓢꓯꓸ ꓡ ꓟꓽ ꓙꓵ ꓢꓲ ꓟꓴꓽ ꓗꓪ ꓙꓰ ꓢꓲ ꓕꓲ ꓣꓳ ꓖꓴ ꓟꓽ ꓡꓽ ꓡ ꓠꓬꓲ ꓐꓯ ꓠꓲ ꓮꓸ ꓫꓵ ꓮꓸ ꓫꓵ ꓦ ꓗꓪ ꓢꓯꓼ ꓐꓽ ꓚꓱꓹ ꓦ ꓟꓽ ꓙꓳˍ ꓟ ꓗꓸ ꓛꓲ ꓥꓳ ꓡꓳꓸ ꓓꓴ ꓟꓽ ꓙꓳˍ ꓟ ꓗꓸ ꓛꓲ ꓕꓱ ꓡꓱ ꓮꓽ ꓐꓯ ꓗꓹ ꓠꓬ ꓢꓲ ꓠꓲ ꓓꓳꓽ ꓤ ꓫꓵꓻ ꓢꓴ ꓮꓸ ꓙꓬ ꓔꓶꓹ ꓫꓵꓻ ꓢꓴ ꓘꓶꓽ ꓛꓲ ꓐꓲ ꓡꓰ ꓔꓶ ꓛꓲ ꓢꓴ ꓕꓱ ꓡꓱ ꓐꓯ ꓖꓴ ꓟꓽ ꓓ ꓙꓳˍ ꓡꓳ꓿ ꓖꓳ ꓡꓱ ꓥ ꓟꓲ ꓪꓴ-ꓢ ꓕꓳ ꓶ ꓗꓪ ꓬꓲ ꓜꓶꓸ ꓐꓰ ꓡꓳꓸ ꓠꓬ ꓕꓯ ꓞꓳ ꓦ ꓠꓬ ꓮ ꓡꓲ ꓥ ꓟꓲ ꓟꓶꓽ ꓟꓽ ꓓ꓿ ꓮ ꓡꓲ ꓥ ꓟꓲ ꓙꓳˍ ꓟ ꓑꓶꓸ ꓓꓴ ꓣꓳ ꓠꓬ ꓟꓲ ꓠꓯ ꓕꓱ ꓟ ꓠꓯꓸꓼ ꓗꓪ ꓢꓯꓸ ꓔꓬ ꓔ ꓑꓳꓸ ꓮ ꓡꓲ ꓖꓶ ꓠꓲ ꓝꓲ ꓓꓴ ꓕꓳ ꓶ 4 ꓕꓱ 12 ꓝꓲꓸ ꓗꓪ ꓬꓰ-ꓢꓴ ꓗꓪ ꓐꓰˍ ꓡꓰ ꓟꓽ ꓥ ꓠꓬ ꓟꓲ ꓠꓯ ꓗꓪ ꓚꓱꓹ ꓟꓶ ꓠꓽ ꓟ ꓬꓲ ꓚꓱꓹ ꓟꓽ ꓙꓳ꓿ ꓖꓳ ꓡꓱ ꓥ ꓟ ꓑꓶꓸ ꓓꓴ ꓦ ꓡꓱˍ ꓟ ꓪꓴ-ꓢ ꓤ ꓠꓱ ꓐꓴ ꓣꓳ ꓠꓬ ꓪꓴ-ꓢ ꓚꓱꓹ ꓗꓪ ꓬꓰ-ꓢꓴ ꓐꓹ ꓐ ꓮ ꓐꓲ ꓢꓲꓽ ꓫꓬ ꓟ ꓚꓱꓹ ꓠꓯꓸꓼ ꓗꓪ ꓪꓴ-ꓢ ꓤ ꓠꓱ ꓒꓬꓱꓼ ꓡ ꓟ ꓑꓶꓸ ꓓꓴ ꓪꓴ-ꓢ ꓔꓯ ꓫꓸ ꓟꓴ꓿ ꓣꓳ ꓦ ꓡꓱˍ ꓟ ꓕꓱ ꓟ ꓔꓯ ꓠꓬ ꓡꓳꓹ ꓬꓲ ꓗꓪ ꓛꓲ ꓟꓳꓸ ꓖꓶ ꓓꓴ ꓠꓬꓲꓽ ꓕꓱ ꓞꓲ ꓝꓲꓸ ꓗꓪ ꓐꓯˍ ꓟ ꓡꓰ ꓐꓰ ꓠꓴ ꓠꓬ ꓫꓵꓻ ꓗꓪ ꓛꓲ ꓙꓰ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ ꓐꓯˍ ꓟ ꓔꓯ ꓣꓳ ꓚꓵꓹ ꓔ ꓢꓲ ꓠꓲ ꓡꓯꓼ ꓫꓵ ꓟꓲꓽ ꓙꓬ ꓑꓵꓺ ꓖꓰ ꓓꓴ ꓬꓰ ꓡꓯ ꓟꓸ ꓟꓲ ꓕꓲ ꓗꓪ ꓠꓹ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓠꓴ ꓔꓯ ꓫꓸ ꓟꓴ꓿ ꓟꓲ ꓠꓯ ꓞꓳ ꓤ ꓐꓴ ꓠꓬ ꓦ ꓦ ꓟꓶ ꓦ ꓔꓬ ꓢꓲ ꓠꓲ ꓦ ꓙꓳˍ ꓟ ꓔꓯ ꓟꓽ ꓙꓽ ꓜꓲꓼˍ ꓟ ꓑꓶꓸ ꓓꓴ ꓮ ꓡꓲ ꓜꓳꓽ ꓟ ꓖꓳ ꓡꓱ ꓬꓰ ꓠꓴ ꓚꓱꓹ ꓠꓴ ꓙ ꓖꓴ ꓗꓪ ꓚ ꓟꓽ ꓐ ꓡ꓿ ꓧꓪꓽ ꓖꓳ ꓓꓱ ꓠꓲꓹ ꓘꓪ ꓫꓵ ꓓꓴ ꓔꓯꓸ ꓓꓰꓽ ꓙ ꓫꓱꓽ ꓔꓬ ꓓꓴ ꓟ ꓥ ꓪ꓿ ꓖꓳ ꓡꓱ ꓥ ꓟꓲ ꓠꓴ ꓢꓲꓽ ꓫꓬ ꓕꓳ ꓶ ꓗꓪ ꓡꓳꓸ ꓠꓬ ꓕꓯ ꓮꓽ ꓠꓱ ꓮꓸ ꓓꓯꓽ ꓬꓲ ꓤ ꓮ ꓐꓬꓱꓽ ꓗꓪ ꓐꓰ ꓠꓬꓲꓸ ꓟꓲ ꓗꓪ ꓛꓲ ꓡꓳꓸ ꓠꓬ ꓕꓯ ꓥ ꓟꓲ ꓟꓶꓽ ꓬꓲ ꓟꓽ ꓓ ꓟ ꓦ ꓙꓳˍ ꓐꓷ꓾ ꓦ ꓡꓰ ꓫꓸ ꓕꓱ ꓔꓬ ꓐꓷ ꓐꓰ ꓐꓯˍ ꓟ ꓔꓯ ꓥꓪ ꓠꓴꓽ ꓚꓵꓸ ꓔ ꓢꓲ ꓠꓲ ꓥꓪ ꓠꓴꓽ ꓠꓴ ꓔꓯ ꓦ ꓡꓱˍ ꓟ ꓚꓱꓹ ꓗꓪ ꓠꓬ ꓠꓴ ꓮ ꓐꓲ ꓟꓽ ꓟꓳꓻ ꓡꓯꓽ ꓘꓳ ꓔ ꓑꓳꓸ ꓟꓲꓽ ꓕꓯ ꓡꓰ ꓒꓵꓽ ꓢꓲ ꓦ ꓡꓱˍ ꓟ ꓚꓱꓹ ꓗꓪ ꓕꓶꓻ ꓕꓶꓻ ꓦ ꓡꓱ ꓐ ꓡ ꓠꓹ ꓟ ꓠꓴ ꓢꓲꓽ ꓫꓬ ꓟ ꓦ ꓡꓰ ꓠꓴ ꓡꓰ ꓢꓯꓼ ꓧꓳꓽ ꓖꓶ ꓡꓯ ꓠꓴ ꓔꓯ ꓫꓸ ꓟꓴ꓿ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿